ꓓꓽ ꓪꓴꓸ ꓗꓪ ꓣꓳ ꓐꓹ ꓐ ꓪꓴ-ꓢ ꓔꓯ ꓮꓽ ꓘꓶꓸ ꓐꓳ ꓟꓳ ꓫꓸ ꓟꓳ꓿ ꓠꓬꓲꓸ ꓠꓬꓲ ꓣꓳ ꓐꓳ ꓠꓲꓹ ꓗꓪ ꓕꓱ ꓡꓱ ꓕꓲ ꓡꓰ ꓐꓰ ꓪꓽ ꓘꓴ ꓠꓬꓲ ꓔ ꓠꓬꓲ ꓕꓱ ꓡꓱ ꓟꓽ ꓬꓲꓼ ꓪ ꓟ ꓟꓶ ꓫꓵ ꓫꓵ ꓗꓷ ꓣꓳ ꓥ꓿ ꓖꓳ ꓡꓱ ꓥ ꓟꓲ ꓡ ꓠꓲꓹ ꓟꓽ ꓫꓵ ꓠꓬꓲ ꓖꓶ ꓟꓽ ꓥ ꓥ꓿ ꓖꓳ ꓗꓪ ꓖꓶ ꓟꓲ ꓕꓱ ꓡꓱ ꓟꓯꓻ ꓠ ꓗꓷ ꓢꓲ ꓔꓯ ꓟꓸ ꓒ ꓒꓲ-ꓡꓲ-ꓟꓷ ꓠꓲ ꓖꓶ ꓕꓱ ꓗꓪ ꓠꓬꓲ ꓢ ꓧꓪ ꓥꓪ ꓔꓯ ꓕꓱ ꓡꓱ ꓐꓯ ꓖꓶ ꓡꓳ ꓫꓵ ꓟꓲ ꓟ ꓗꓪ ꓟꓯꓻ ꓠ ꓔ ꓐꓯ ꓖꓳ ꓗꓪ ꓜꓯꓼ ꓡ ꓕꓲ ꓗꓷ ꓐꓯ ꓮ ꓡꓲ ꓖꓶ ꓡꓵꓸ ꓟꓽ ꓠ ꓕꓲ ꓗꓷ ꓢꓲ ꓥ ꓡ ꓟꓽ ꓪ ꓗꓷ ꓡꓰ ꓫꓵ ꓥꓳ꓿ ꓮ ꓡꓲ ꓥ ꓟꓲ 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 ꓠꓬ ꓮ ꓟꓲ ꓫꓵ ꓟꓲ ꓬꓲ ꓥꓪ ꓟꓽ ꓔꓬ ꓕꓯ ꓛꓲ ꓩꓴ ꓡ ꓐꓷˍ ꓕꓯ ꓥ ꓮ ꓕꓲ ꓧꓪ ꓟꓽ ꓔꓬ ꓟꓲ ꓟ ꓖꓶ ꓖꓳ ꓗꓪ ꓖꓶ ꓡꓰ ꓢꓴ ꓔꓯ ꓡꓯꓼ ꓙꓱ ꓦ ꓕꓯ ꓠꓯ ꓖꓲ ꓓꓴ ꓥꓳ ꓐꓯ ꓢꓲ ꓕꓱ ꓡꓱ ꓡ ꓖꓶ ꓡ ꓪ ꓡꓰ ꓟꓲ ꓟꓲ ꓕꓱ ꓡꓱ ꓢꓲ ꓒꓽ ꓘꓶꓽ ꓫꓵ ꓬꓲ ꓙꓵꓹ ꓔꓯ ꓟꓲ ꓕꓱ ꓡꓱ ꓘꓴꓻ ꓟꓶˍ ꓠꓬꓲ ꓥ꓿ ꓮꓽ ꓘꓶꓸ ꓫꓸ ꓟꓳ꓿ ꓦꓲ-ꓐꓬꓱ ꓕꓳ ꓶ 9 ꓕꓱ ꓗꓪ ꓕꓲ ꓝꓲꓸ ꓵ ꓓꓴ ꓡꓯ ꓥ꓿ ꓦꓲ-ꓐꓬꓱ ꓕꓳ ꓶ 9 ꓕꓱ 12 ꓝꓲꓸ ꓔꓯ ꓵ ꓓꓴ ꓡꓯ ꓥ꓿ ꓣꓳ ꓧꓪ ꓟꓶ ꓡꓰ ꓠꓬ ꓕꓲ ꓡꓰ ꓐꓰ ꓵ ꓓꓴ ꓡꓯ ꓥ꓿ ꓕꓲ ꓠꓬꓲ ꓢ ꓬꓲ ꓠꓬ ꓮꓸ ꓛꓵꓼ ꓫꓵꓽˍ ꓐꓰ ꓮꓸ ꓠꓬꓲꓽ ꓫꓵꓽ ꓗꓪ ꓐꓰ ꓟꓽ ꓥ ꓥ꓿ ꓚꓲꓸ ꓛꓬ ꓫꓵꓽ ꓗꓪ ꓐꓰ ꓢꓲꓽ ꓫꓬ ꓖꓴ ꓗꓪ ꓬꓲ ꓕꓲ ꓧꓪꓸ ꓡꓰ ꓓꓵꓽ ꓙꓰ ꓢꓲ ꓣꓳ ꓐꓱ ꓶ ꓕꓲ ꓞꓲꓼ ꓕꓲ ꓑ ꓫꓴꓹ ꓣꓴˍ ꓟ ꓟꓲꓽ ꓬꓰ ꓓꓳ ꓡꓰꓳ꓿ ꓥ ꓪ ꓥ ꓠꓬꓲꓸ ꓠꓬꓲ ꓕꓱ ꓕꓲ ꓙꓵꓹ ꓗꓪ ꓠꓬ ꓣꓳ ꓢꓲ ꓒꓽ ꓬꓰ-ꓢꓴ ꓙꓲ-ꓢꓴ ꓔꓯ ꓓꓵꓽ ꓙ ꓛꓲ ꓠꓹ ꓟ ꓬꓲ ꓙꓵꓹ ꓥ ꓪ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓢꓲ ꓒꓽ ꓬꓰ-ꓢꓴ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ꓾ ꓡꓯꓼ ꓐꓳ ꓔꓶꓸ ꓓꓴ ꓗꓪ ꓥꓳ ꓗꓷ ꓟ ꓔꓯ ꓕꓱ ꓡꓱ ꓦ ꓐꓬꓱꓽ ꓗꓪ ꓐꓰ ꓡꓳꓸ ꓟꓳꓻ ꓡꓰ ꓝꓲ ꓥ꓿ ꓖꓳ ꓡꓱ ꓠꓬꓲ ꓠꓬꓲꓸ ꓠꓬꓲ ꓢꓲ ꓒꓽ ꓘꓶꓽ ꓫꓵꓼ ꓟꓸ ꓟꓲ ꓕꓱ ꓟ ꓠꓬ ꓥ ꓣꓳ ꓮ ꓕꓯ ꓕꓯ ꓕꓱ ꓡꓱ ꓑ ꓙꓽˍ ꓟ ꓢꓷꓸˍ ꓟ ꓣꓳꓽˍ ꓟꓲ ꓜꓽ ꓔꓬ ꓟ ꓟꓸ ꓟꓲ ꓕꓲ ꓫꓵꓽ ꓥꓳ ꓥ꓿ ꓮ ꓡꓲ ꓠꓬꓲ ꓠꓬꓲꓸ ꓠꓬꓲ ꓕꓱ ꓟ ꓠꓬ ꓣꓳ ꓢꓲ ꓒꓽ ꓘꓶꓽ ꓫꓵꓼ ꓠꓬ ꓮꓸ ꓫꓵ ꓑꓶꓸ ꓓꓴ ꓜꓽ ꓥ꓾ ꓮ ꓡꓲ ꓮꓸ ꓫꓵ ꓑꓶꓸ ꓓꓴ ꓕꓱ ꓡꓱ ꓬꓰˍ ꓐꓯˍ ꓟ ꓣꓳꓽ ꓮꓽ ꓙꓵ ꓢꓴ ꓕꓱ ꓡꓱ ꓢꓷꓸˍ ꓟ ꓥꓳ ꓥ꓿ ꓪꓴꓸ ꓟ ꓑꓶꓸ ꓓꓴ ꓠꓬꓲꓸ ꓠꓬꓲ ꓠꓬ ꓥꓪ ꓕꓱ ꓗꓪ ꓔꓯ ꓐꓬꓱꓽ ꓗꓪ ꓐꓰ ꓥ ꓕꓲ ꓫꓵꓽ ꓕꓱ ꓡꓱ ꓟꓸ ꓟꓲ ꓡꓰ ꓚ ꓟ ꓟꓽ ꓥ ꓥ ꓥ ꓕꓱ ꓗꓪ ꓔꓯ ꓐꓬꓱꓽ ꓗꓪ ꓐꓰ ꓕꓱ ꓡꓱ ꓬꓰ ꓢꓲ ꓠꓬꓲ ꓢꓲ ꓒꓽ ꓘꓶꓽ ꓫꓵꓼ ꓔꓯ ꓘꓴꓻ ꓣꓴ ꓠꓹ ꓟ ꓕꓱ ꓡꓱ ꓓꓵꓽ ꓙ ꓔ ꓡꓳ ꓥ꓿ ꓪꓴꓸ ꓡꓰ ꓠꓬꓲ ꓥ ꓪ ꓥ ꓕꓱ ꓗꓪ ꓬꓲ ꓔꓶꓸ ꓐ ꓖꓳ ꓕꓯ ꓬꓲ ꓚꓰꓸ ꓪꓴꓸ ꓕꓳ ꓶ ꓥ ꓢꓲꓽ ꓫꓬ ꓕꓳ ꓗꓪ ꓚꓰꓸ ꓪꓴꓸ ꓕꓳ 1 ꓕꓱ 27 28 ꓝꓲꓸ ꓗꓪ ꓠꓬ ꓐꓹ ꓐ ꓪꓴ-ꓢ ꓡꓰ ꓥ ꓬꓲ ꓚꓲ ꓛꓬ ꓒꓬꓱꓽ ꓔꓯ ꓔꓯꓺ ꓢꓲ ꓠꓬꓲ ꓣꓳ ꓠꓬ ꓞꓳ ꓤ ꓚꓰꓼ ꓡꓯ ꓐꓰ ꓐꓯ ꓢꓲ ꓠꓬꓲ ꓞꓳ ꓤ ꓚꓰꓼ ꓥ ꓕꓱ ꓡꓱ ꓐꓯ ꓗꓷ ꓥ꓿ ꓖꓳ ꓡꓱ ꓠꓬꓲ ꓞꓳ ꓤ ꓖꓳ ꓟ ꓠꓬ ꓬꓲ ꓪꓴꓸ ꓬꓲ ꓚꓰꓸ ꓪꓴꓸ ꓔꓯ ꓪꓴ-ꓢ ꓡꓰ ꓚꓰꓼ ꓔ ꓟ ꓞꓳ ꓤ ꓖꓳ ꓟ ꓠꓬ ꓥ ꓝꓴꓲ ꓟꓽ ꓙꓳ ꓢꓲꓽ ꓫꓬ ꓟ ꓥ ꓞꓳ ꓤ ꓥꓳ ꓥ꓿ ꓖꓳ ꓟ ꓠꓬ ꓮꓸ ꓓꓯ ꓥ꓿ ꓖꓳ ꓡꓱ ꓠꓬꓲ ꓕꓱ ꓗꓪ ꓞꓳ ꓤ ꓚꓰꓼ ꓟ ꓔꓯ ꓐꓯ ꓡꓯ ꓥ꓿ ꓪ ꓕꓯ ꓠꓬꓲꓸ ꓠꓬꓲ ꓮꓽ ꓢꓳ ꓤ ꓐꓯ ꓠꓲꓹ ꓫꓵˍ ꓟ ꓠꓬ ꓥ꓿ ꓬꓲ ꓪꓴꓸ ꓕꓯ ꓪꓴ-ꓢ ꓡꓰ ꓚꓰꓼ ꓔ ꓟ ꓞꓳ ꓤ ꓔꓯ ꓥꓳ ꓐꓯ ꓠꓬ ꓕꓱ ꓡꓱ ꓥꓳ ꓥ꓿ ꓢꓲꓽ ꓢꓲꓽ ꓫꓬ ꓫꓬ ꓮꓸ ꓫꓵ ꓡꓰ ꓫꓬ ꓖꓴ ꓓꓰ ꓖꓴ ꓟꓽ ꓙꓳˍ ꓟ ꓥ꓿ ꓞꓳ ꓤ ꓠꓬ ꓕꓱ ꓡꓱ ꓬꓲ ꓪꓴꓸ ꓕꓯ ꓕꓱ ꓡꓱ ꓗꓹ ꓥ ꓕꓱ ꓡꓱ ꓐꓯˍ ꓥ꓿ ꓮ ꓕꓯ ꓮꓽ ꓢꓳ ꓒ ꓠꓬꓲꓸ ꓠꓬꓲ ꓞꓳ ꓤ ꓖꓶ ꓕꓱ ꓡꓱ ꓥꓳ ꓥ꓿ ꓪꓴ-ꓢ ꓟꓲ ꓢꓲꓽ ꓫꓬ ꓟ ꓔꓯ ꓠꓲꓹ ꓫꓵˍ꓾ ꓢꓲꓽ ꓫꓬ ꓟ ꓔꓯ ꓠꓲꓹ ꓠꓵˍ꓿ ꓪꓴ-ꓢ ꓕꓱ ꓡꓱ ꓥꓳ ꓥ꓿ ꓞꓳ ꓤ ꓟꓲ ꓕꓱ ꓡꓱ ꓥꓳ꓿ ꓬꓲꓻ ꓙꓬ ꓠꓬ ꓫꓬꓻ ꓟ ꓕꓱ ꓢꓲ ꓣꓳ ꓓꓳˍ ꓥ꓿ ꓟꓽ ꓫꓬꓻ ꓥ ꓠꓬ ꓕꓱ ꓗꓪ ꓕꓲ ꓫꓵꓽ ꓫꓵꓽ ꓤ ꓑꓶꓸ ꓛꓲ ꓕꓲ ꓫꓵꓽ ꓫꓵꓽ ꓓꓵꓽ ꓓꓳˍ ꓠꓬ ꓓꓳˍ ꓟꓲ ꓓꓳ ꓠꓲꓹ ꓟꓽ ꓫꓵ ꓮꓽ ꓟˍ ꓟꓲ ꓥ꓿ ꓬꓲꓻ ꓙꓬ ꓔꓯ ꓟꓽ ꓠꓵ ꓥ꓿ ꓖꓶˍ ꓟꓲ ꓟꓽ ꓠꓵ ꓡ ꓥ꓿ ꓪꓴꓸ ꓡꓰ ꓠꓬꓲ ꓣꓳ ꓖꓳ ꓓꓱ ꓥ ꓟꓲ ꓪꓴꓸ ꓕꓯ ꓪꓴ-ꓢ ꓡꓰ ꓬꓲ ꓪꓴꓸ ꓚꓰꓼ ꓔ ꓟ ꓮꓸ ꓓꓯ ꓬꓲ ꓪꓽ ꓠꓬ ꓢꓲꓽ ꓢꓲꓽ ꓫꓬ ꓫꓬ ꓕꓱ ꓡꓱ ꓚꓰꓼ ꓔ ꓥ ꓕꓱ ꓡꓱ ꓐꓯˍ ꓥ꓿ ꓖꓳ ꓡꓱ ꓠꓬꓲ ꓬꓲ ꓚꓰ ꓪꓴꓸ ꓕꓳ ꓠꓬꓲ ꓕꓱ ꓗꓪ ꓐꓯ ꓠꓬ ꓠꓬꓲ ꓕꓱ ꓫꓵꓽ ꓝꓲꓸ ꓗꓪ ꓠꓬ ꓪꓴ-ꓢ ꓡꓰ ꓮꓸ ꓓꓯ ꓔꓯ ꓕꓱ ꓡꓱ ꓢꓲꓽ ꓢꓲꓽ ꓫꓬ ꓫꓬ ꓚꓰꓼ ꓔ ꓟ ꓑꓶꓸ ꓓꓴ ꓬꓲ ꓔꓯ ꓠꓬ ꓬꓲ ꓓꓲꓽ ꓐꓱ ꓗꓪ ꓔꓬ ꓝꓲˍ ꓥ ꓕꓱ ꓡꓱ ꓐꓯˍ ꓥ꓿ ꓬꓲ ꓓꓲꓽ ꓐꓱ ꓗꓪ ꓔꓬ ꓝꓲ ꓢꓲ ꓠꓬꓲ ꓖꓳ ꓗꓪ ꓙꓳˍ ꓟ ꓬꓲ ꓓꓲꓽ ꓐꓱ ꓗꓪ ꓟ ꓥ ꓙꓳ ꓫꓵꓽ ꓙꓳ ꓙꓲꓽ ꓮꓽ ꓙꓵ ꓔꓯ ꓢꓲ ꓢꓲ ꓡꓳ ꓢꓲ ꓥ ꓙꓳˍ ꓟ ꓮꓽ ꓙꓵ ꓔꓯ ꓗꓪꓽ ꓫꓵꓽ ꓝꓲˍ ꓥ ꓕꓱ ꓡꓱ ꓐꓯˍ ꓥ꓿ ꓢꓲꓽ ꓫꓬ ꓕꓳ ꓗꓪ ꓕꓱ ꓡꓱ ꓐꓯˍ ꓥꓳ꓿ ꓖꓳ ꓕꓯ ꓖꓳ ꓡꓱ ꓠꓬꓲ ꓪꓴ-ꓢ ꓠꓲ ꓥ ꓟꓲ ꓮꓸ ꓓꓯ ꓔꓯ ꓕꓱ ꓡꓱ ꓐꓯ ꓔꓳ ꓥ꓿ ꓬꓲ ꓓꓲꓽ ꓐꓱ ꓗꓪ ꓙꓳˍ ꓟ ꓢꓲ ꓢꓲ ꓡꓳ ꓢꓲ ꓖꓶ ꓜꓽ ꓥ꓿ ꓖꓳ ꓡꓱ ꓥ ꓟꓲ ꓖꓳ ꓗꓪ ꓢꓯꓼ ꓟꓬ ꓢꓲꓹ ꓜꓲ ꓥ ꓖꓳ ꓟ ꓔꓯ ꓠꓬ ꓜꓽ ꓟꓽ ꓓ ꓠꓴ ꓜꓽ ꓕꓲ ꓠꓬꓲ ꓠꓬ ꓫꓵꓻ ꓥꓳ ꓕꓱ ꓡꓱ ꓐꓯ ꓗꓷ ꓥ꓿ ꓖꓳ ꓡꓱ ꓥ ꓟꓲ ꓮꓸ ꓓꓯ ꓬꓲ ꓪꓽ ꓠꓬ ꓪꓴ-ꓢ ꓡꓰ ꓐꓯ ꓔ ꓟ ꓔꓯ ꓟꓽ ꓠ ꓠꓹ ꓥ꓿ ꓕꓽ ꓜꓽ ꓐꓯ ꓟ ꓜꓽ ꓗꓷꓳ꓿ ꓕꓽ ꓜꓽ ꓐꓯ ꓟ ꓜꓽ ꓗꓷ ꓟ ꓖꓳ ꓕꓲ ꓠꓬꓲ ꓗꓪ ꓐꓰ ꓬꓲ ꓪꓽ ꓠꓬ ꓧꓪꓽ ꓖꓳ ꓓꓱ ꓗꓪ ꓠꓽ ꓟꓽ ꓫꓵ ꓥ ꓟꓲ ꓦ ꓕꓲ ꓒꓳꓹ ꓗꓪ ꓠꓬ ꓫꓵꓻꓳ ꓥ꓿ ꓪꓴꓸ ꓡꓰ ꓠꓬꓲ ꓪꓴ-ꓢ ꓕꓵꓼ ꓪ ꓔꓯ ꓟꓽ ꓠ ꓡꓳꓸ ꓟ ꓑꓶꓸ ꓓꓴ ꓬꓲ ꓪꓽ ꓠꓯꓸꓼ ꓗꓪ ꓝꓴꓲ ꓓꓵꓽ ꓡ꓿ ꓮ ꓕꓽ ꓢꓴ ꓒ ꓐꓯ ꓥ ꓬꓲ ꓪꓽ ꓟꓽ ꓠ ꓡꓳꓸ ꓥ꓾ ꓟꓽ ꓠ ꓡꓳꓸ ꓟ ꓑꓶꓸ ꓓꓴ ꓝꓴꓲ ꓓꓵꓽ ꓡꓳ꓿ ꓮ ꓢꓴ ꓒ ꓬꓲꓻ ꓙꓰ ꓮꓽ ꓘꓶꓸ ꓫꓵꓻ ꓥ꓿ ꓖꓳ ꓡꓱ ꓥ ꓟꓲ ꓬꓲ ꓪꓽ ꓠꓯꓸꓼ ꓗꓪ ꓝꓴꓲ ꓓꓵꓽ ꓡ ꓕꓽ ꓠꓬ ꓟꓽ ꓫꓵ ꓟ ꓗꓷ ꓡꓰꓳ ꓥ꓿ ꓕꓽ ꓟ ꓣꓳ ꓓꓵꓽ ꓙ ꓛꓲ ꓓꓴ ꓥ꓾ ꓖꓳ ꓟ ꓔꓯ ꓓꓵꓽ ꓙ ꓛꓲ ꓓꓴ ꓕꓱ ꓡꓱ ꓪ ꓕꓽ ꓕꓱ ꓡꓱ ꓗꓷ ꓡꓰꓳ ꓥ꓿ ꓮ ꓢꓴ ꓒ ꓮꓸ ꓓꓯ ꓬꓲ ꓪꓽ ꓠꓯꓸꓼ ꓗꓪ ꓕꓽ ꓜꓽ ꓐꓯ ꓟ ꓜꓽ ꓗꓷ ꓟ ꓑꓶꓸ ꓓꓴ ꓪꓴ-ꓢ ꓕꓵꓼ ꓪ ꓔꓯ ꓟꓽ ꓒꓵꓽ ꓛꓳ ꓟ ꓑꓶꓸ ꓓꓴ ꓬꓲ ꓪꓽ ꓠꓯꓸꓼ ꓗꓪ ꓝꓴꓲ ꓓꓵꓽ ꓡꓳ ꓥ꓿ ꓝꓴꓲ ꓓꓵꓽ ꓡ ꓕꓯ ꓠꓬ ꓠꓬꓲꓸ ꓠꓬꓲ ꓮꓽ ꓢꓳꓸ ꓕꓯ ꓫꓬꓻ ꓟ ꓟꓽ ꓫꓬ ꓗꓷ ꓡꓰꓳ ꓥ꓿ ꓟꓽ ꓙꓲ ꓣꓳ ꓥ꓿ ꓠꓬꓲꓸ ꓠꓬꓲ ꓮꓽ ꓢꓳꓸ ꓕꓯ ꓠꓬ ꓔꓱꓹ ꓠꓬꓲ ꓕꓯ ꓠꓬ ꓫꓵ ꓫꓬ ꓕꓱ ꓡꓱ ꓗꓹ ꓥꓳ꓿ ꓕꓱ ꓡꓱ ꓑꓹ ꓠꓬ ꓬꓲ ꓪꓽ ꓠꓯꓸꓼ ꓗꓪ ꓝꓴꓲ ꓓꓵꓽ ꓡ ꓠꓬ ꓟꓽ ꓫꓬ ꓟ ꓗꓷ ꓡꓰꓳ꓿ ꓝꓴꓲ ꓓꓵꓽ ꓡꓳ꓿ ꓝꓴꓲ ꓓꓵꓽ ꓡ ꓟ ꓑꓶꓸ ꓓꓴ ꓬꓲ ꓪꓽ ꓥ ꓬꓲ ꓪꓴꓸ ꓝꓴꓲ ꓟꓽ ꓬꓰˍ ꓟ ꓦꓬꓼ ꓠꓬꓲ ꓗꓪ ꓠꓬ ꓪꓴ-ꓢ ꓐꓲ ꓙꓻ ꓡꓯꓽ ꓘꓳ ꓢꓲ ꓕꓱ ꓡꓱ ꓔꓬ ꓥꓳ ꓥ꓿ ꓬꓲ ꓪꓽ ꓝꓴꓲ ꓬꓰ ꓗꓷ ꓕꓲ ꓠꓬꓲ ꓠꓬ ꓪꓴ-ꓢ ꓡꓰ ꓬꓲ ꓕꓲ ꓐꓱ ꓗꓪ ꓙꓳ ꓖꓼ ꓗꓷꓳ꓿ ꓮꓸ ꓫꓵ ꓑꓶꓸ ꓓꓴ ꓮ ꓓꓯ ꓔꓯ ꓟꓽ ꓠꓵˍ ꓟ ꓠꓬ ꓟꓽ ꓥ ꓥ꓿ ꓬꓲ ꓝꓴꓲ ꓬꓰˍ ꓟ ꓑꓶꓸ ꓓꓴ ꓝꓴꓲ ꓑꓶꓸ ꓓꓴ ꓬꓲ ꓕꓲ ꓐꓱ ꓗꓪ ꓐꓰ ꓬꓲ ꓔꓯ ꓖꓼ ꓗꓷ ꓟ ꓥꓳ ꓥ꓿ ꓮ ꓕꓯ ꓝꓴꓲ ꓑꓶꓸ ꓓꓴ ꓬꓲ ꓔꓯ ꓖꓼ ꓗꓷ ꓕꓯ ꓟꓲ ꓠꓯ ꓞꓳ ꓤ ꓠꓬ ꓖꓳ ꓗꓪ ꓖꓳ ꓕꓲ ꓠꓬꓲ ꓗꓪ ꓐꓰ ꓬꓲ ꓪꓽ ꓝꓴꓲ ꓬꓰ ꓗꓷ ꓟ ꓑꓶꓸ ꓓꓴ ꓫꓵꓻˍ ꓟ ꓠꓻˍ ꓟ ꓫꓸ ꓙꓵˍ ꓟ ꓟꓲ ꓠꓯ ꓕꓱ ꓟ ꓗꓪ ꓓꓵꓽ ꓡ ꓟ ꓥꓳ ꓥ꓿ ꓠꓬꓲꓸ ꓠꓬꓲ ꓣꓳ ꓪꓽ ꓟꓲ ꓮꓸ ꓓꓯ ꓞꓲ ꓤ ꓡꓯꓹ ꓤ ꓥ ꓠꓬꓲ ꓥ꓿ ꓠꓬꓲꓸ ꓠꓬꓲ ꓗꓪ ꓛꓲ ꓣꓳ ꓪꓽ ꓟꓲ ꓮꓸ ꓓꓯ ꓡꓰ ꓐꓰ ꓣꓳ ꓕꓱ ꓡꓱ ꓟꓽ ꓬꓰˍ ꓟꓲ ꓥ꓿ ꓠꓬꓲꓸ ꓠꓬꓲ ꓣꓳ ꓪꓽ ꓟꓲ ꓕꓱ ꓡꓱ ꓠꓻˍ ꓟ ꓫꓵꓻˍ ꓟ ꓥ꓿ ꓬꓲ ꓫꓵꓹ ꓙꓰ ꓫꓸ ꓘꓶꓻ ꓓꓴ ꓣꓳ ꓔꓯ ꓮꓽ ꓟꓬꓹ ꓬꓯꓼ ꓡꓳ꓿ ꓠꓬꓲꓸ ꓠꓬꓲ ꓕꓱ ꓟ ꓠꓬ ꓮꓸ ꓓꓯ ꓡꓰ ꓬꓰ ꓗꓷ ꓟ ꓑꓶꓸ ꓓꓴ ꓥꓳ ꓥ꓿ ꓪꓴꓸ ꓟ ꓑꓶꓸ ꓓꓴ ꓢꓯꓼ ꓕꓳ ꓗꓪ ꓐꓯ ꓣꓳ ꓟ ꓕꓳ ꓗꓪ ꓮꓸ ꓓꓯ ꓟꓽ ꓠ ꓡꓳꓸ ꓟ ꓑꓶꓸ ꓓꓴ ꓡ ꓞꓳ ꓟꓬ ꓔꓯ ꓠꓬ ꓝꓴꓲ ꓗꓪ ꓧꓳꓽ ꓓꓵ ꓡꓰꓳ ꓕꓱ ꓡꓱ ꓐꓯˍ ꓥ꓿ ꓮꓸ ꓓꓯ ꓮꓸ ꓓꓯ ꓟꓽ ꓠ ꓡꓳꓸ ꓟ ꓑꓶꓸ ꓓꓴ ꓡ ꓞꓳ ꓟꓬ ꓔꓯ ꓝꓴꓲ ꓗꓪ ꓧꓳꓽ ꓓꓵ ꓡꓰꓳ꓿ ꓖꓳ ꓡꓱ ꓥ ꓟꓲ ꓗꓸ ꓠꓯꓸ ꓟ ꓮꓸ ꓓꓯ ꓬꓰ-ꓢꓴ ꓕꓱ ꓕꓲ ꓣꓳ ꓠꓬ ꓠ ꓡꓳꓸ ꓗꓷ ꓟ ꓑꓶꓸ ꓓꓴ ꓡ ꓞꓳ ꓟꓬ ꓔꓯ ꓪꓴ-ꓢ ꓐꓰ ꓧꓳꓽ ꓡꓰ ꓝꓲꓳ ꓕꓱ ꓡꓱ ꓐꓯˍ ꓥ꓿ ꓪꓴ-ꓢ ꓐꓰ ꓕꓱ ꓡꓱ ꓧꓳꓽ ꓡꓰ ꓝꓲꓳ ꓕꓱ ꓡꓱ ꓐꓯˍ꓿ ꓪꓴꓸ ꓟ ꓑꓶꓸ ꓓꓴ ꓠꓬꓲꓸ ꓠꓬꓲ ꓮꓽ ꓢꓳ ꓥ ꓪꓴ-ꓢ ꓠꓲ ꓝꓴꓲ ꓬꓰˍ ꓟ ꓑꓶꓸ ꓓꓴ ꓪꓴ-ꓢ ꓡꓰ ꓬꓲ ꓔꓯ ꓖꓼ ꓗꓷꓳ ꓥ꓿ ꓬꓲ ꓓꓵꓽ ꓐꓱ ꓗꓪ ꓐꓰ ꓖꓼ ꓗꓷ ꓟ ꓥꓳ ꓥ꓿ ꓖꓳ ꓕꓯ ꓕꓱ ꓟ ꓔꓯ ꓕꓱ ꓡꓱ ꓐꓱˍ ꓠꓲ ꓥ ꓕꓱ ꓡꓱ ꓐꓯ ꓡꓰ ꓥ꓿ ꓖꓳ ꓡꓱ ꓥ ꓟꓲ ꓠꓬꓲꓸ ꓠꓬꓲ ꓟꓲ ꓠꓯ ꓕꓱ ꓟ ꓗꓪ ꓠꓬ ꓟꓽ ꓦ ꓡꓱ ꓢꓴ ꓮꓽ ꓓꓲ ꓗꓷ ꓟꓽ ꓥ ꓥ꓿ ꓟꓲ ꓠꓯ ꓕꓱ ꓟ ꓗꓪ ꓠꓬ ꓦ ꓡꓱ ꓢꓴ ꓟꓽ ꓦ ꓡꓱ ꓢꓴ ꓟꓲ ꓠꓯ ꓗꓪ ꓕꓱ ꓡꓱ ꓙꓳˍ ꓥ꓿ ꓖꓳ ꓡꓱ ꓥ ꓟꓲ ꓠꓬꓲꓸ ꓠꓬꓲ ꓬꓰ-ꓢꓴ ꓙꓲ-ꓢꓴ ꓔꓯ ꓦ ꓡꓱ ꓢꓴ ꓠꓬ ꓬꓰ-ꓢꓴ ꓙꓲ-ꓢꓴ ꓔꓯ ꓦ ꓡꓱˍ ꓟ ꓑꓶꓸ ꓓꓴ ꓬꓰ-ꓢꓴ ꓫꓵꓽ ꓡꓰ ꓣꓳ ꓝꓴꓲ ꓔꓯ ꓢꓲꓽ ꓫꓬ ꓡꓰ ꓝꓲˍ ꓥ ꓕꓱ ꓡꓱ ꓐꓯˍ ꓥ꓿ ꓢꓳꓸ ꓕꓯ ꓦꓲ-ꓐꓬꓱ ꓕꓳ 9 ꓕꓱ 12 ꓝꓲꓸ ꓗꓪˍ ꓟꓲ ꓬꓲ ꓠꓬ ꓮꓸ ꓛꓵꓼ ꓫꓵꓽˍ ꓐꓰ ꓮꓸ ꓠꓬꓲꓽ ꓫꓵꓽˍ ꓐꓰ ꓮꓸ ꓛꓵꓼ ꓫꓵꓽ ꓗꓪ ꓐꓰ ꓟꓽ ꓥ ꓥ ꓥ꓿ ꓬꓲ ꓚꓲ ꓛꓬ ꓫꓵꓽ ꓗꓪ ꓐꓰ ꓢꓲꓽ ꓫꓬ ꓖꓴ ꓗꓪ ꓕꓲ ꓧꓪꓸ ꓡꓰ ꓓꓵꓽ ꓡꓰ ꓢꓲ ꓠꓬꓲ ꓣꓳ ꓐꓱ ꓶ ꓫꓴꓹ ꓣꓴˍ ꓟ ꓟꓲꓽ ꓬꓰ ꓗꓷꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓣꓳ ꓕꓱ ꓗꓪ ꓜꓲꓼ ꓔꓬ ꓢꓴ ꓮꓽ ꓙꓵ ꓢꓴ ꓠꓬꓲ ꓥ ꓬꓰ-ꓢꓴ ꓙꓲ-ꓢꓴ ꓔꓯ ꓘꓴꓻ ꓣꓴ ꓢꓴ ꓬꓰ-ꓢꓴ ꓙꓲ-ꓢꓴ ꓔꓯ ꓙꓲ ꓢꓴ ꓥꓳ꓿ ꓬꓰ-ꓢꓴ ꓙꓲ-ꓢꓴ ꓔꓯ ꓙꓲ ꓢꓴ ꓘꓴꓻ ꓣꓴ ꓢꓴ ꓐꓴ ꓛꓬꓻ ꓖꓴ ꓥꓳꓽ ꓖꓴ ꓝꓴꓲ ꓠꓬ ꓬꓰ-ꓢꓴ ꓡꓰ ꓖꓼ ꓖꓶˍ ꓥꓳ ꓥ꓿ ꓖꓳ ꓡꓱ ꓥ ꓟꓲ ꓠꓬꓲꓸ ꓠꓬꓲ ꓣꓳ ꓝꓴꓲ ꓕꓱ ꓟ ꓔꓯ ꓠꓬ ꓣꓳ ꓮꓸ ꓟꓬ ꓛꓲ ꓣꓳ ꓬꓰ ꓔ ꓟ ꓝꓴꓲ ꓕꓱ ꓟ ꓔꓯ ꓠꓬ ꓣꓳ ꓮꓸ ꓟꓬ ꓛꓲ ꓙꓲˍ ꓠ ꓢꓲꓽ ꓫꓬ ꓠꓬꓲ ꓜ ꓟꓴˍ ꓟꓲ ꓣꓳ ꓝꓴꓲ ꓔꓯ ꓢꓲꓽ ꓫꓬ ꓡꓰ ꓟꓽ ꓐ ꓡ ꓥ꓿ ꓬꓰ-ꓢꓴ ꓫꓵꓽ ꓗꓪ ꓐꓰ ꓟꓽ ꓥ ꓠꓬ ꓣꓳ ꓝꓴꓲ ꓔꓯ ꓫꓬ ꓡꓰ ꓟꓽ ꓐ ꓡ ꓟ ꓥꓳ ꓥ꓿ ꓢꓲꓽ ꓫꓬ ꓕꓳ ꓗꓪˍ ꓟꓲ ꓣꓳ ꓔꓯ ꓕꓱ ꓡꓱ ꓟꓸ ꓖꓶ ꓔ ꓟ ꓥꓳ꓿ ꓪꓴꓸ ꓟ ꓑꓶꓸ ꓓꓴ ꓠꓬꓲꓸ ꓠꓬꓲ ꓮꓽ ꓢꓳꓸ ꓕꓽ ꓬꓰ-ꓢꓴ ꓫꓵꓽ ꓡꓰ ꓣꓳ ꓝꓴꓲ ꓮꓽ ꓙꓵ ꓔꓯ ꓢꓲꓽ ꓫꓬ ꓡꓰˍ ꓥ ꓕꓱ ꓡꓱ ꓐꓯˍ ꓥ꓿ ꓪꓴꓸ ꓟ ꓑꓶꓸ ꓓꓴ ꓠꓬꓲꓸ ꓠꓬꓲ ꓕꓱ ꓟ ꓬꓰ-ꓢꓴ ꓫꓵꓽ ꓐꓯ ꓡꓰ ꓥ꓾ ꓬꓰ-ꓢꓴ ꓫꓵꓽ ꓚꓵ ꓚꓵ ꓠꓬ ꓟꓽ ꓥ ꓥ꓿ ꓪꓴꓸ ꓡꓰ ꓥ ꓟꓲ ꓬꓰ-ꓢꓴ ꓫꓵꓽ ꓕꓱ ꓡꓱ ꓐꓯ ꓡꓯ꓿ ꓠꓬꓲꓸ ꓠꓬꓲ ꓮꓽ ꓢꓳ ꓕꓯ ꓥ ꓕꓱ ꓟ ꓬꓰ-ꓢꓴ ꓙꓲ-ꓢꓴ ꓔꓯ ꓙꓵꓻ ꓢꓴ꓾ ꓬꓰ-ꓢꓴ ꓙꓲ-ꓢꓴ ꓔꓯ ꓘꓴꓻ ꓣꓴ ꓟꓶ ꓢꓴ ꓐꓴ ꓝꓴꓲ ꓠꓬ ꓬꓰ-ꓢꓴ ꓙꓲ-ꓢꓴ ꓡꓰ ꓡꓯꓼ ꓐꓳ ꓔꓶꓸ ꓓꓴ ꓗꓪ ꓧꓳꓸ ꓡꓰˍ ꓟ ꓫꓵꓽ ꓗꓪ ꓐꓰ ꓣꓳ ꓝꓴꓲ ꓮꓽ ꓙꓵ ꓔꓯ ꓢꓲꓽ ꓫꓬ ꓡꓰ ꓝꓲꓳ ꓕꓱ ꓡꓱ ꓐꓯˍ ꓥ꓿ ꓮ ꓕꓽ ꓕꓲ ꓮꓽ ꓢꓳꓸ ꓕꓯ ꓥ ꓬꓰ-ꓢꓴ ꓙꓲ-ꓢꓴ ꓔꓯ ꓙꓲ-ꓢꓴ ꓐꓴ ꓬꓰ-ꓢꓴ ꓙꓲ-ꓢꓴ ꓔꓯ ꓦ ꓡꓱ ꓢꓴ ꓥ ꓬꓲ ꓔꓯ ꓙꓲ-ꓢꓴ ꓘꓴꓻ ꓣꓴ ꓢꓴ ꓐꓴ ꓠꓬ ꓮꓽ ꓢꓳꓸ ꓕꓯ ꓝꓴꓲ ꓥ ꓕꓱ ꓡꓱ ꓗꓷ ꓡꓰ ꓥ ꓟꓲ ꓥ ꓣꓳ ꓝꓴꓲ ꓕꓱ ꓡꓱ ꓗꓷ ꓡꓰ ꓥ ꓟꓲ ꓬꓲ ꓔꓯ ꓙꓲ-ꓢꓴ ꓐꓴ ꓛꓬꓻ ꓖꓴ ꓥꓳꓽ ꓖꓴ ꓔꓯ ꓠꓬ ꓐꓹ ꓐ ꓡꓰ ꓖꓼ ꓖꓶˍ ꓥꓳ꓿ ꓢꓲ ꓒꓽ ꓬꓰ-ꓢꓴ ꓙꓲ-ꓢꓴ ꓬꓲ ꓫꓵꓽ ꓡꓰ ꓣꓳ ꓝꓴꓲ ꓔꓯ ꓞꓲꓽ ꓫꓬ ꓡꓰ ꓝꓲˍ ꓥ꓿ ꓖꓳ ꓟ ꓑꓶꓸ ꓓꓴ ꓠꓬꓲꓸ ꓠꓬꓲ ꓣꓳ ꓬꓰ-ꓢꓴ ꓙꓲ-ꓢꓴ ꓔꓯ ꓙꓲ-ꓢꓴ ꓐꓴ ꓝꓴꓲ ꓠꓬ ꓥ ꓬꓰ-ꓢꓴ ꓫꓵꓽ ꓡꓰ ꓣꓳ ꓝꓴꓲ ꓔꓯ ꓞꓲꓽ ꓦ ꓗꓷ ꓟ ꓑꓶꓸ ꓓꓴ ꓢꓲꓽ ꓫꓬ ꓡꓰ ꓢꓴ ꓥꓳ ꓥ꓾ ꓢꓲꓽ ꓫꓬ ꓡꓰ ꓢꓴ ꓥꓳ꓿ ꓪꓴ-ꓢ ꓔꓯ ꓫꓸ ꓟꓳ꓿ ꓳ ꓡꓱ ꓥ ꓟꓲ ꓠꓬꓲꓸ ꓠꓬꓲ ꓕꓱ ꓡꓱ ꓥꓳ ꓥ꓾ ꓕꓱ ꓟ ꓠꓬ ꓮꓽ ꓢꓳꓸ ꓕꓯ ꓕꓲ ꓡꓰˍ ꓥꓳ ꓥ꓿ ꓠꓬꓲꓸ ꓠꓬꓲ ꓙꓲ-ꓢꓴ ꓟꓽ ꓙꓲ-ꓢꓴ ꓕꓱ ꓡꓱ ꓐꓱ ꓓꓴ ꓕꓱ ꓡꓱ ꓙꓳˍ ꓥꓳ ꓥ꓿ ꓮꓽ ꓢꓳꓸ ꓕꓲ ꓡꓰˍ ꓥꓳ꓾ ꓕꓲ ꓗꓶꓸ ꓗꓪ ꓙꓳ ꓥꓳ ꓥ꓿ ꓞꓳ ꓤ ꓙꓲ ꓠꓬ ꓖꓳ ꓡꓱ ꓥ ꓟꓲ ꓬꓰ-ꓢꓴ ꓔꓯ ꓘꓴꓻ ꓣꓴ ꓢꓴ ꓟꓽ ꓘꓴꓻ ꓣꓴ ꓢꓴ ꓠꓬ ꓕꓱ ꓡꓱ ꓟꓽ ꓫꓱꓸ ꓡꓯꓽ ꓘꓳˍ ꓟ ꓕꓱ ꓡꓱ ꓥꓳ ꓥ꓿ ꓖꓳ ꓡꓱ ꓠꓬꓲ ꓠꓬꓲꓸ ꓠꓬꓲ ꓟꓽ ꓘꓴꓻ ꓣꓴ ꓬꓰ-ꓢꓴ ꓙꓲ-ꓢꓴ ꓔꓯ ꓟꓽ ꓘꓴꓻ ꓣꓴ ꓢꓴ ꓐꓴ ꓐꓴ ꓠꓬ ꓬꓰ-ꓢꓴ ꓙꓲ-ꓢꓴ ꓔꓯ ꓟꓽ ꓙꓲ ꓢꓴ ꓥ꓾ ꓬꓰ-ꓢꓴ ꓫꓵꓽ ꓡꓰ ꓞꓲꓽ ꓫꓬ ꓡꓰˍ ꓟ ꓣꓳ ꓝꓴꓲ ꓔꓯ ꓞꓲꓽ ꓫꓬ ꓡꓰˍ ꓟ ꓔꓯ ꓟꓽ ꓙꓲ ꓢꓴ ꓥꓳ ꓐꓯ ꓠꓬ ꓠꓴ ꓠꓬ ꓘꓳꓼ ꓔꓬ ꓖꓶ ꓕꓱ ꓡꓱ ꓥꓳ ꓥ꓿ ꓠꓴ ꓝꓴꓲ ꓔꓯ ꓠꓴ ꓡꓰ ꓢꓲꓽ ꓫꓬ ꓡꓰ ꓝꓲ ꓟꓽ ꓐ ꓡ ꓥ꓿ ꓣꓳ ꓝꓴꓲ ꓔꓯ ꓣꓳ ꓡꓰ ꓢꓲꓽ ꓫꓬ ꓡꓰ ꓝꓲ ꓟꓽ ꓐ ꓡ ꓕꓱ ꓡꓱ ꓥꓳ꓿ ꓳ ꓡꓱ ꓠꓬꓲ ꓣꓳ ꓟ ꓕꓳ ꓶ 6 ꓕꓱ 23 ꓝꓲꓸ ꓗꓪ ꓐꓯ ꓠꓬ ꓝꓴꓲ ꓬꓲ ꓪꓽ ꓒꓵꓽ ꓠꓬ ꓫꓵꓽ ꓥ ꓐꓯˍ ꓫꓵꓻˍ ꓟ ꓥꓳ ꓐꓯ ꓥ꓿ ꓮꓽ ꓢꓳ ꓝꓴꓲ ꓬꓰ ꓟ ꓑꓶꓸ ꓓꓴ ꓟꓲ ꓠꓯ ꓗꓪ ꓫꓵꓻˍ ꓟ ꓠꓻˍ ꓟ ꓘꓶꓻ ꓡꓶꓽˍ ꓟ ꓟꓲ ꓠꓯ ꓗꓪ ꓕꓱ ꓡꓱ ꓓꓵꓽ ꓡꓺꓳ ꓕꓱ ꓡꓱ ꓐꓯˍ ꓥ꓿ ꓳ ꓟ ꓑꓶꓸ ꓓꓴ ꓠꓬꓲꓸ ꓠꓬꓲ ꓣꓳ ꓬꓰ-ꓢꓴ ꓙꓲ-ꓢꓴ ꓔꓯ ꓦ ꓡꓱ ꓢꓴ ꓥ꓾ ꓙꓲ-ꓢꓴ ꓢꓲ ꓤ ꓐꓴ ꓝꓴꓲ ꓔꓯ ꓠꓬꓲ ꓬꓰ-ꓢꓴ ꓙꓲ-ꓢꓴ ꓡꓰ ꓕꓱ ꓡꓱ ꓟꓯꓻ ꓙ ꓗꓷꓳ ꓥ꓾ ꓡꓯꓼ ꓐꓳ ꓔꓶꓸ ꓓꓴ ꓗꓪ ꓕꓱ ꓡꓱ ꓟꓯꓻ ꓙ ꓗꓷ ꓟ ꓥꓳ ꓥ꓿ ꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓟꓽ ꓡ ꓟ ꓦꓬꓼ ꓠꓬꓲ ꓗꓪ ꓥ꓾ ꓢꓲ ꓒꓽ ꓬꓰ-ꓢꓴ ꓟꓲ ꓠꓯ ꓗꓪ ꓟꓽ ꓡ ꓕꓯ ꓟ ꓦꓬꓼ ꓠꓬꓲ ꓗꓪ ꓠꓬ ꓣꓳ ꓟ ꓕꓳ ꓶ 5 ꓕꓱ ꓗꓪ ꓐꓯˍ ꓥ꓾ ꓣꓳ ꓟ ꓕꓳ ꓶ 5 ꓕꓱ 14 ꓝꓲꓸ ꓗꓪ ꓐꓯ ꓠꓬ ꓟꓲ ꓠꓯ ꓕꓱ ꓟ ꓔꓯ ꓫꓵꓻˍ ꓟ ꓡꓰ ꓟꓶ ꓫꓵ ꓫꓵ ꓙꓲꓽ ꓗꓷꓳ ꓕꓱ ꓐꓯˍ ꓥ꓿ ꓣꓳ ꓟ ꓕꓳ ꓶ 5 ꓕꓱ 14 ꓝꓲꓸ ꓗꓪ ꓐꓯ ꓮꓸ ꓓꓯꓽ ꓦꓬꓼ ꓠꓬꓲ ꓗꓪ ꓐꓰ ꓟꓳ-ꓫꓲ ꓦꓬꓼ ꓠꓬꓲ ꓗꓪ ꓛꓲ ꓫꓵꓻˍ ꓟ ꓡꓰ ꓙꓲꓽ ꓗꓷꓳ ꓙꓳ꓿ ꓫꓵꓻˍ ꓟ ꓔꓯ ꓧꓪꓸ ꓡꓰ ꓢꓴ ꓕꓲ ꓣꓳ ꓡꓰ ꓟꓽ ꓙꓳ꓿ ꓚꓵ ꓚꓵ ꓥꓳ ꓥ꓿ ꓮꓸ ꓓꓯꓽ ꓦꓬꓼ ꓠꓬꓲ ꓗꓪ ꓮꓸ ꓓꓯꓽ ꓠꓳ-ꓪ ꓥ꓾ ꓮ-ꓐ-ꓡ-ꓦ ꓥ꓾ ꓕꓱ ꓡꓱ ꓟꓳ-ꓫꓲ ꓦꓬꓼ ꓠꓬꓲ ꓗꓪ ꓛꓲ ꓥꓳ꓿ ꓫꓵꓻˍ ꓟ ꓕꓱ ꓟ ꓡꓰ ꓙꓲꓽ ꓗꓷꓳ꓿ ꓟꓶ ꓫꓵ ꓫꓵ ꓙꓲꓽ ꓗꓷꓳ꓿ ꓫꓵꓻˍ ꓟ ꓔꓯ ꓧꓪꓸ ꓡꓰ ꓢꓴ ꓟꓽ ꓙꓳ꓿ ꓖꓳ ꓡꓱ ꓥ ꓟꓲ ꓟꓳ-ꓫꓲ ꓦꓬꓼ ꓠꓬꓲ ꓗꓪ ꓥ ꓛꓲ ꓡ ꓕꓯ ꓥ ꓬꓲ ꓟꓶꓽ ꓗꓪ ꓥ ꓢꓲ ꓒꓽ ꓬꓰ-ꓢꓴ ꓟꓲ ꓠꓯ ꓗꓪ ꓦꓵꓻ ꓡꓳ꓿ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷꓳ꓿ ꓣꓳ ꓐꓱ ꓶ ꓫꓵꓽ ꓧꓳꓸ ꓗꓷꓳ ꓥ꓿ ꓫꓵꓽ ꓧꓳꓸ ꓗꓷ ꓢꓲ ꓠꓬꓲ ꓥ ꓡꓯꓼ ꓐꓳ ꓔꓶꓸ ꓓꓴ ꓗꓪ ꓢꓰꓼ ꓢꓲ ꓬꓲ ꓔꓯ ꓕꓯꓼ ꓔꓶꓸ ꓗꓷ ꓢꓲ ꓬꓲ ꓔꓯ ꓥ ꓟꓲ ꓛꓬ ꓗꓪ ꓕꓱ ꓡꓱ ꓔꓵꓸ ꓗꓷ ꓥ ꓟꓲ ꓢ ꓠꓬꓲ ꓕꓯ ꓡꓰ ꓗꓷ ꓡꓰꓳ꓿ ꓢꓯꓼ ꓡꓳ꓿ ꓫꓵꓻˍ ꓟ ꓔꓯ ꓧꓪꓸ ꓡꓰꓳ꓾ ꓝꓴꓲ ꓔꓯ ꓧꓪꓸ ꓡꓰꓳ꓾ ꓠꓲꓽ ꓔꓯ ꓧꓪꓸ ꓡꓰꓳ꓿ ꓖꓳ ꓟ ꓑꓶꓸ ꓓꓴ ꓠꓬꓲꓸ ꓠꓬꓲ ꓣꓳ ꓥ ꓟꓲ ꓥ ꓬꓰ-ꓢꓴ ꓙꓲ-ꓢꓴ ꓡꓰ ꓬꓳ-ꓦ ꯊꓳ 11 ꓕꓱ 25 ꓝꓲꓸ ꓗꓪ ꓐꓯ ꓠꓬ ꓬꓰ-ꓢꓴ ꓙꓲ-ꓢꓴ ꓠꓯꓸꓼ ꓗꓪ ꓔꓬ ꓢꓴ ꓠꓬ ꓫꓵꓻˍ ꓟꓲ ꓢꓯꓸ ꓡ ꓥꓳ ꓕꓱ ꓡꓱ ꓐꓯˍ ꓥ꓿ ꓬꓰ-ꓢꓴ ꓑꓶꓸ ꓓꓴ ꓣꓳ ꓥ ꓝꓴꓲ ꓖꓼ ꓖꓶˍ ꓟ ꓟꓶ ꓡꓰꓳ ꓥ꓿ ꓪꓴꓸ ꓠꓬꓲ ꓪꓴ-ꓢ ꓔꓯ ꓕꓱ ꓡꓱ ꓫꓸ ꓟꓳ ꓓꓴ ꓕꓱ ꓡꓱ ꓙꓳˍ ꓟ ꓥꓳ ꓥ꓿ ꓪꓴꓸ ꓡꓰ ꓠꓬꓲ ꓕꓱ ꓗꓪ ꓠꓬꓲꓸ ꓠꓬꓲ ꓪꓴ-ꓢ ꓔꓯ ꓟꓽ ꓢꓷꓸ ꓢꓴ ꓐꓴ ꓠꓬ ꓣꓳ ꓢꓯꓼ ꓕꓵꓼˍ ꓟ ꓑꓶꓸ ꓓꓴ ꓚꓲ ꓛꓬ ꓝꓴꓲ ꓔꓯ ꓢꓲꓽ ꓫꓬ ꓡꓰ ꓝꓲ ꓐ ꓡ ꓐꓰ ꓙꓲ-ꓢꓴˍ ꓟꓬ ꓗꓷ ꓙꓳˍ ꓥ꓿ ꓠꓬꓲꓸ ꓠꓬꓲ ꓮ ꓟꓶ ꓟꓽ ꓟꓶ ꓫꓵ ꓕꓯ ꓑꓲ ꓡ ꓓꓴ ꓬꓳ ꓥ꓿ 11 ꓦ 11 ꓦ ꓫꓵ ꓕꓯ ꓠꓬ ꓕꓱ ꓗꓪ ꓣꓳ ꓮꓸ ꓙꓬ ꓡꓳ ꓗꓪ ꓡꓳ ꓒ ꓐꓲ ꓔꓬ ꓥ꓿ ꓥꓳ ꓡꓰ 11 ꓦ ꓕꓯ ꓠꓬ ꓐꓶ ꓬꓰ ꓐꓴ ꓪꓴ-ꓢ ꓔꓯ ꓟꓽ ꓢꓷꓸ ꓢꓴ ꓕꓯ ꓒ ꓐꓴ ꓠꓬ ꓬꓲ ꓪꓽ ꓠꓬ ꓫꓬꓻ ꓓ ꓛꓴ ꓠꓬꓲ ꓥ ꓮꓸ ꓔꓳꓸ ꓗꓷ ꓠꓬꓲ ꓒꓴ ꓗꓷ ꓠꓬꓲ ꓢꓲ ꓠꓬꓲ ꓬꓲꓻ ꓙꓬ ꓡꓳ ꓗꓪ ꓕꓲ ꓠꓬꓲ ꓕꓲ ꓠꓬꓲ ꓕꓲ ꓐꓴ ꓔꓬ ꓥ꓿ ꓖꓳ ꓗꓪ ꓥ ꓐꓲ ꓡꓰ ꓐꓲ ꓞꓳ ꓤ ꓡꓰ ꓒ ꓐꓲ ꓮ ꓕꓯ ꓖꓳ ꓟ ꓔꓯ ꓒꓴ ꓤ ꓔꓯ ꓣꓴ ꓢꓲ ꓔꓲ ꓫꓵ ꓢꓴ ꓡꓰ ꓮ ꓕꓯ ꓕꓯ ꓙꓳˍ ꓥ꓿ ꓮ ꓕꓯ ꓬꓲ ꓪꓽ ꓠꓬ ꓖꓳ ꓡꓱ ꓬꓰˍ ꓟ ꓑꓶꓸ ꓓꓴ ꓚꓲ ꓛꓬ ꓝꓴꓲ ꓔꓯ ꓢꓲꓽ ꓫꓬ ꓡꓰ ꓝꓲ ꓐ ꓡ ꓐꓰ ꓓꓵꓽ ꓙꓽ꓿ ꓬꓲꓻ ꓙꓬ ꓡꓰ ꓣꓳ ꓝꓴꓲ ꓔꓯ ꓢꓲꓽ ꓫꓬ ꓡꓰ ꓐ ꓡ ꓟ ꓟꓽ ꓥ ꓥ꓿ ꓥꓳ ꓡꓰ ꓬꓲꓻ ꓙꓬ ꓡꓰ ꓣꓳ ꓝꓴꓲ ꓔꓯ ꓢꓲꓽ ꓫꓬ ꓡꓰ ꓝꓲ ꓟꓽ ꓐ ꓡ꓿ ꓮ ꓕꓯ ꓙꓳ ꓗꓸ ꓡ ꓟꓵꓽ ꓗꓪ ꓗꓸ ꓡ ꓕꓲ ꓫꓵꓽ ꓗꓸ ꓡ ꓠꓬ ꓮꓽ ꓟꓯꓹ ꓔꓬ ꓥ ꓣꓳ ꓮ ꓡꓲ ꓫꓵꓽ ꓟ ꓡꓰ ꓥ ꓟꓽ ꓢꓷ꓿ ꓗꓸ ꓡ ꓟꓵꓽ ꓗꓪ ꓞꓳ ꓤ ꓕꓲ ꓫꓵꓽ ꓟ ꓠꓬ ꓕꓱ ꓡꓱ ꓬꓰˍ ꓣꓳ꓿ ꓬꓲ ꓪꓽ ꓔꓯ 12 ꓦ ꓟ ꓗꓪ ꓮ ꓡꓲ ꓕꓲ ꓠꓬꓲ ꓥ ꓟꓽ ꓢꓷ ꓥ꓿ ꓬꓲ ꓪꓽ ꓖꓶ ꓬꓲ ꓪꓽ ꓝꓴꓲ ꓔꓯ ꓢꓲꓽ ꓫꓬ ꓡꓰ ꓝꓲ ꓠꓹ ꓟ ꓝꓴꓲ ꓫꓬ ꓡꓰ ꓓꓴ ꓦꓬꓼ ꓠꓬꓲ ꓕꓲ ꓠꓬꓲ ꓕꓱ ꓡꓱ ꓬꓰˍ ꓥ ꓙꓳ꓿ ꓠꓯꓸ ꓠꓯꓸ ꓥ 12 ꓦ ꓕꓯ ꓟꓲ ꓕꓲ ꓫꓬ ꓡ ꓕꓯ ꓠꓯ ꓠꓲ ꓮꓸ ꓙꓬ ꓡꓳ ꓟ ꓗꓪ ꓖꓰ ꓢꓲ ꓠꓲ ꓮꓸ ꓙꓬ ꓞꓲꓽ ꓙꓳ꓿ ꓮꓸ ꓙꓬ ꓔꓲ ꓮꓸ ꓙꓬ ꓞꓲꓽ ꓢꓲ ꓠꓲ ꓟꓴꓽ ꓞ ꓐ ꓡ ꓗꓪ ꓛꓲ ꓕꓱ ꓡꓱ ꓩꓴ ꓠꓬꓲ ꓔ ꓥ ꓕꓱ ꓡꓱ ꓐꓯˍ ꓥ꓿ ꓕꓱ ꓡꓱ ꓬꓰˍ ꓟ ꓑꓶꓸ ꓓꓴ ꓪꓽ ꓝꓴꓲ ꓔꓯ ꓢꓲꓽ ꓫꓬ ꓡꓰˍ ꓥ ꓐꓰ ꓕꓱ ꓡꓱ ꓢꓲꓽ ꓫꓬ ꓡꓰ ꓠꓹ ꓟ ꓟꓲꓽ ꓕꓱ ꓡꓱ ꓬꓰˍ ꓥ ꓐꓰ ꓠꓬꓲꓸ ꓠꓬꓲ ꓕꓱ ꓡꓱ ꓬꓰˍ ꓟ ꓗꓪ ꓐꓰˍ ꓟꓲ ꓣꓳ ꓝꓴꓲ ꓔꓯ ꓢꓲꓽ ꓫꓬ ꓡꓰ ꓝꓲ ꓐ ꓡ ꓟ ꓟꓽ ꓥ ꓥ꓿ ꓥꓳ ꓡꓰ ꓢꓲꓽ ꓫꓬ ꓕꓳ ꓗꓪ ꓐꓯ ꓠꓬ ꓬꓰ-ꓢꓴ ꓫꓵꓽ ꓗꓪ ꓚꓳ ꓢꓲ ꓣꓳ ꓝꓴꓲ ꓔꓯ ꓢꓲꓽ ꓫꓬ ꓡꓰ ꓝꓲ ꓐ ꓡ ꓐꓯ꓿ ꓪꓴꓸ ꓡꓰ ꓠꓬꓲ ꓠꓬꓲꓸ ꓠꓬꓲ ꓪꓴ-ꓢ ꓔꓯ ꓢꓷꓸ ꓢꓴ ꓟꓽ ꓢꓷꓸ ꓢꓴ ꓐꓴ ꓠꓬ ꓕꓱ ꓡꓱ ꓟꓽ ꓫꓱꓸ ꓡꓯꓽ ꓘꓳ ꓕꓱ ꓡꓱ ꓗꓹ ꓟ ꓥꓳ ꓥ꓿ ꓪꓴꓸ ꓟꓽ ꓑꓶꓸ ꓓꓴ ꓠꓬꓲꓸ ꓠꓬꓲ ꓣꓳ ꓐꓱ ꓶ ꓢꓲ ꓒꓽ ꓬꓰ-ꓢꓴ ꓡꓰ ꓕꓱ ꓡꓱ ꓬꓰ ꓗꓷ ꓟ ꓔꓯ ꓣꓳ ꓓꓵꓽ ꓙꓽ ꓛꓲ ꓓꓴ ꓥ꓿ ꓣꓳ ꓕꓲ ꓠꓽ ꓡꓰ ꓕꓲ ꓠꓽ ꓗꓪ ꓕꓱ ꓡꓱ ꓤ ꓥ꓿ ꓘꓳ-ꓡꓲ-ꓕꓴ ꓕꓳ ꓶ 11 ꓕꓱ 24 25 ꓝꓲꓸ ꓗꓪ ꓐꓯ ꓠꓬ ꓢꓲ ꓒꓽ ꓬꓰ-ꓢꓴ ꓡꓰ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓕꓱ ꓡꓱ ꓐꓯˍ ꓥ꓿ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓟ ꓑꓶꓸ ꓓꓴ ꓠꓬꓲꓸ ꓠꓬꓲ ꓣꓳ ꓠꓬ ꓕꓲ ꓠꓽ ꓡꓰ ꓕꓲ ꓠꓽ ꓗꓪ ꓢꓲ ꓒꓽ ꓬꓰ-ꓢꓴ ꓙꓲ-ꓢꓴ ꓣꓳ ꓐꓱ ꓶ ꓬꓰ ꓗꓷ ꓟ꓾ ꓢꓲ ꓒꓽ ꓬꓰ-ꓢꓴ ꓙꓲ-ꓢꓴ ꓣꓳ ꓐꓱ ꓶ ꓫꓵꓽ ꓧꓳꓺ ꓗꓷ ꓟ꓾ ꓣꓳ ꓐꓱ ꓶ ꓗꓳ ꓓꓱꓽ ꓖꓶ ꓗꓷ ꓟ ꓔꓯ ꓚꓲꓸ ꓟꓶ ꓓꓴ ꓓꓵꓽ ꓙꓽ ꓛꓲ ꓓꓴ ꓕꓲ ꓠꓽ ꓡꓰ ꓕꓲ ꓠꓽ ꓣꓳ ꓕꓱ ꓡꓱ ꓤ ꓓꓳˍ ꓟ ꓥꓳ ꓥ꓿ ꓬꓲ ꓕꓵꓼ ꓪ ꓥꓳ ꓥ꓿ ꓢꓲ ꓒꓽ ꓬꓰ-ꓢꓴ ꓬꓲ ꓕꓵꓼ ꓪ ꓥꓳ꓿ ꓬꓲ ꓕꓵꓼ ꓪ ꓔꓯ ꓛꓳ ꓢꓲ ꓠꓬꓲ ꓣꓳ ꓕꓱ ꓡꓱ ꓬꓰ꓿ ꓖꓳ ꓡꓱ ꓥ ꓟꓲ ꓕꓲ ꓖ ꓖ ꓗꓪ ꓕꓱ ꓡꓱ ꓔꓱꓹ ꓠꓬꓲ ꓕꓯ ꓥ꓿ ꓕꓱ ꓟ ꓔꓯ ꓠꓬ ꓢꓲ ꓒꓽ ꓕꓵꓼ ꓪ ꓥ ꓠꓬ ꓣꓳ ꓬꓰ ꓠ ꓔ ꓥꓳ ꓥ꓿ ꓢꓲ ꓒꓽ ꓕꓵꓼ ꓪ ꓥ ꓠꓬꓲ ꓣꓳ ꓕꓱ ꓡꓱ ꓬꓰ ꓠ ꓗꓹ꓿ ꓖꓳ ꓟ ꓑꓶꓸ ꓓꓴ ꓬꓲ ꓪꓴꓸ ꓟ ꓘꓴ ꓜꓲ ꓞꓳ ꓮꓽ ꓢꓳ ꓟ ꓒ ꓒꓲ-ꓡꓲ-ꓟꓷ ꓠꓬ ꓟꓲ ꓐꓯ ꓥ꓿ ꓬꓲ ꓪꓴꓸ ꓟ ꓘꓴ ꓜꓲ ꓞꓳ ꓝꓲ ꓓꓴ ꓠꓬꓲꓽ ꓕꓱ ꓡꓲ ꓞꓲ ꓠꓬꓲꓽ ꓝꓲꓸ ꓗꓪ ꓠꓬ ꓬꓲ ꓪꓴꓸ ꓟ ꓘꓴ ꓜꓲ ꓞꓳ ꓦꓬꓼ ꓠꓬꓲ ꓗꓪ ꓠꓬ ꓬꓲ ꓪꓽ ꓠꓬ ꓡꓲ ꓥꓪꓽ ꓫꓵꓽ ꓠꓬ ꓕꓶꓻ ꓕꓶꓻ ꓡꓰ ꓬꓰˍ ꓥ ꓕꓱ ꓡꓱ ꓐꓯˍ ꓥ꓿ ꓬꓲ ꓪꓽ ꓟꓸ ꓟꓲ ꓟꓸ ꓖꓶˍ ꓟ ꓕꓲ ꓠꓲꓹ ꓕꓲ ꓪꓽ ꓙꓻ ꓡꓯꓽ ꓘꓳˍ ꓟ ꓢꓲ ꓒꓽ ꓘꓶꓽ ꓫꓵꓼ ꓜꓽˍ ꓟ ꓥ ꓪꓽ ꓘꓴˍ ꓟ ꓕꓱ ꓡꓱ ꓕꓲ ꓫꓵꓽ ꓡꓰ ꓕꓲ ꓫꓵꓽ ꓗꓪ ꓬꓲ ꓪꓽ ꓠꓬ ꓕꓶꓻ ꓕꓶꓻ ꓡꓰ ꓕꓱ ꓡꓱ ꓬꓰˍ ꓥ ꓕꓱ ꓡꓱ ꓐꓯˍ꓿ ꓮ ꓕꓯ ꓠꓬꓲꓸ ꓠꓬꓲ ꓣꓳ ꓖꓶ ꓕꓱ ꓡꓱ ꓬꓰˍ ꓥꓳ ꓥ꓿ ꓢꓲ ꓒꓽ ꓕꓵꓼ ꓪ ꓥ ꓠꓬꓲ ꓣꓳ ꓕꓱ ꓡꓱ ꓬꓰˍ꓿ ꓮ ꓕꓯ ꓠꓬꓲꓸ ꓠꓬꓲ ꓖꓳ ꓗꓪ ꓥ ꓘꓴ ꓜꓲ ꓞꓳ ꓕꓲ ꓟ ꓗꓪ ꓬꓲ ꓠꓬ ꓬꓲ ꓪꓴꓸ ꓕꓯ ꓠꓬ ꓠꓱꓸ ꓐꓯꓼ ꓗꓪ ꓡ ꓔꓲꓹ ꓫꓵꓽ ꓥ꓾ ꓠꓱꓸ ꓐꓯꓼ ꓘꓴ ꓜꓲ ꓞꓳ ꓗꓪ ꓡ ꓪꓽ ꓘꓴ ꓢꓲ ꓠꓬꓲ ꓔꓲꓹ ꓫꓵꓽ꓿ ꓖꓳ ꓕꓯ ꓟꓸ ꓒ ꓕꓲ ꓟ ꓕꓲ ꓟ ꓠꓬ ꓘꓴ ꓜꓲ ꓞꓳ ꓗꓪ ꓗꓪ ꓙꓰ ꓢꓲ ꓠꓬꓲ ꓕꓱ ꓡꓱ ꓥ ꓘꓴ ꓜꓲ ꓞꓳ ꓕꓯ ꓧꓳꓽ ꓪꓴꓸ ꓟꓴ ꓠꓬꓲ ꓥ ꓟꓸ ꓟꓲ ꓟꓸ ꓖꓶ ꓠꓬꓲ ꓘꓶꓽ ꓫꓵꓼ ꓑꓶ ꓖꓶ ꓠꓬꓲ ꓕꓱ ꓡꓱ ꓬꓰ ꓕꓯ ꓕꓲ ꓠꓽ ꓡꓰ ꓕꓲ ꓠꓽ ꓢꓲ ꓒꓽ ꓘꓶꓽ ꓫꓵꓼ ꓕꓱ ꓡꓱ ꓑꓶ ꓖꓶ ꓠꓬꓲ ꓕꓱ ꓡꓱ ꓬꓰ ꓕꓯ ꓡ ꓞꓳ ꓕꓲ ꓣꓳ ꓕꓱ ꓡꓱ ꓐꓯˍ ꓙꓳ ꓟꓸ ꓒ ꓕꓯ ꓟꓸ ꓒ ꓠꓴ ꓕꓲ ꓠꓽ ꓡꓰ ꓕꓲ ꓠꓽ ꓢꓲ ꓒꓽ ꓘꓶꓽ ꓫꓵꓼ ꓜꓽ ꓠꓬ ꓥꓪ ꓪꓽ ꓘꓴ ꓦꓬꓻ ꓟꓽ ꓡꓺꓳ ꓕꓱ ꓡꓱ ꓐꓯˍ ꓙꓳ꓿ ꓗꓷ ꓠꓴ ꓮ ꓡꓲ ꓐꓯ ꓓꓴ ꓥ ꓐꓱ ꓫꓵꓽ ꓥ꓿ ꓕꓱ ꓡꓱ ꓫꓵꓽ ꓕꓲ ꓣꓳ ꓔꓯ ꓠꓴ ꓮ ꓡꓲ ꓐꓯ ꓖꓶˍ ꓐꓱ ꓫꓵꓽ꓿ ꓮ ꓕꓯ ꓟꓸ ꓒ ꓕꓱ ꓟ ꓠꓲ ꓐꓯ ꓠꓬ ꓢꓲꓽ ꓫꓬ ꓕꓳ ꓶ ꓗꓪ ꓕꓱ ꓡꓱ ꓙꓳˍ ꓠꓬꓲ ꓥ ꓬꓳ-ꓠ ꓕꓲ ꓠꓽ ꓬꓲ ꓕꓲ ꓠꓽ ꓗꓪ ꓢꓲ ꓒꓽ ꓘꓶꓽ ꓫꓵꓼ ꓕꓱ ꓡꓱ ꓜꓽ ꓠ ꓗꓹ ꓕꓱ ꓡꓱ ꓜꓽ ꓥꓳ ꓕꓱ ꓐꓯ ꓕꓯ ꓥꓪ ꓕꓲ ꓠꓽ ꓬꓲ ꓕꓲ ꓠꓽ ꓜꓽ ꓠꓬ ꓢꓲ ꓒꓽ ꓘꓶꓽ ꓫꓵꓼ ꓕꓲ ꓠꓽ ꓬꓲ ꓕꓲ ꓠꓽ ꓜꓽ ꓠꓬ ꓥꓪ ꓟꓽ ꓡ ꓐꓰ ꓢꓲ ꓟꓽ ꓡ ꓐꓰ ꓖꓶ ꓠꓬꓲꓸ ꓠꓬꓲ ꓥ ꓣꓳ ꓪꓴ-ꓢ ꓔꓯ ꓪꓽ ꓘꓴˍ ꓟ ꓥ꓾ ꓪꓴ-ꓢ ꓔꓯ ꓪꓽ ꓘꓴˍ ꓟ ꓪꓽ ꓘꓴ ꓟꓬꓽ ꓡꓰˍ ꓟ ꓙꓳˍ꓿ ꓣꓳ ꓪꓴ-ꓢ ꓔꓯ ꓪꓽ ꓘꓴˍ ꓟ ꓪꓴ-ꓢ ꓐꓰ ꓙꓻ ꓡꓯꓽ ꓘꓳˍ ꓟ ꓟꓬꓽ ꓡꓰˍ ꓟ ꓙꓳˍ꓿ ꓟꓽ ꓙꓳ ꓥ꓿ ꓪꓴ-ꓢ ꓐꓯ ꓘꓶ ꓵˍ ꓟ ꓟꓬꓽ ꓡꓰˍ ꓟ ꓙꓳˍ꓿ ꓣꓳ ꓕꓱ ꓡꓱ ꓢꓲ ꓒꓽ ꓘꓶꓽ ꓫꓵꓼ ꓜꓽˍ ꓟ ꓕꓱ ꓟ ꓠꓬ ꓣꓳ ꓢꓲ ꓒꓽ ꓔꓯ ꓓꓵꓽ ꓙꓽ ꓛꓲ ꓓꓴ ꓥꓳ ꓕꓱ ꓡꓱ ꓐꓯˍ ꓥ꓿ ꓪ ꓜꓲ ꓓꓵꓽ ꓙꓽ ꓛꓲ ꓠꓬ ꓪ ꓜꓲ ꓙꓲˍ ꓥꓳ ꓡꓯ ꓥ꓿ ꓪ ꓜꓲ ꓓꓵꓽ ꓙꓽ ꓛꓲ ꓠꓬ ꓪ ꓜꓲ ꓢꓲ ꓒꓽ ꓔꓯ ꓕꓲ ꓡꓰˍ ꓥꓳ ꓡꓯ꓿ ꓖꓳ ꓡꓱ ꓠꓬꓲ ꓡ ꓞꓳ ꓕꓲ ꓐꓱ ꓥ ꓕꓲ ꓪꓽ ꓪꓽ ꓠꓬ ꓕꓱ ꓡꓱ ꓓꓵꓽ ꓙꓽ ꓟ ꓮ ꓕꓲ ꓠꓽ ꓬꓲ ꓕꓲ ꓠꓽ ꓕꓲ ꓤ ꓠꓬ ꓕꓱ ꓟ ꓮꓸ ꓫꓵ ꓟꓽ ꓒꓵꓽˍ ꓟ ꓫꓱ ꓫꓱ ꓗꓷ ꓡꓰˍ ꓐ ꓥ꓿ ꓡ ꓞꓳ ꓕꓲ ꓐꓱ ꓕꓱ ꓡꓱ ꓓꓵꓽ ꓙꓽ ꓢꓴ ꓖꓶ ꓙꓳˍ꓿ ꓠꓴ ꓒꓵꓽ ꓠ ꓒꓵꓽˍ ꓟ ꓚꓬꓹ ꓢꓲ ꓜꓽ ꓥꓳ ꓐꓯ ꓠꓬ ꓒꓵꓽˍ ꓥꓳ꓿ ꓠꓴ ꓟꓽ ꓒꓵꓽˍ ꓟ ꓚꓬꓹ ꓢꓲ ꓜꓽ ꓥꓳ ꓐꓯ ꓠꓬ ꓟꓽ ꓒꓵꓽ ꓕꓱ ꓗꓷ ꓡꓰˍ ꓥꓳ ꓥ꓿ ꓖꓳ ꓡꓱ ꓠꓬꓲ ꓕꓱ ꓗꓪ ꓘꓳ-ꓡꓲ-ꓕꓴ ꓕꓳ ꓶ ꓗꓪ ꓐꓯ ꓠꓬ ꓥ꓾ ꓕꓲ ꓘꓳ-ꓡꓲ-ꓕꓴ ꓕꓳ ꓶ ꓥ 11 ꓕꓱ 28 ꓝꓲꓸ ꓗꓪ ꓐꓯ ꓠꓬ ꓜꓽ ꓢꓴ ꓓꓳ ꓢꓴ ꓠꓬ ꓚꓲ ꓛꓬ ꓔꓯ ꓚꓬꓹ ꓠꓬꓲ ꓖꓴ ꓡꓰ ꓕꓯꓽ ꓢꓲ ꓜꓽ ꓕꓱ ꓡꓱ ꓐꓯˍ ꓥ꓿ ꓟꓽ ꓥ ꓠꓬ ꓚꓲ ꓛꓬ ꓝꓴꓲ ꓜꓽ ꓓꓳꓽˍ ꓟ ꓒꓬꓱꓼ ꓡ ꓥꓳ ꓕꓱ ꓡꓱ ꓐꓯ ꓔ ꓥ꓿ ꓣꓳ ꓔꓯ ꓕꓱ ꓡꓱ ꓠꓬꓲꓸ ꓖꓶ ꓔ꓿ ꓮ ꓕꓽ ꓕꓲ ꓧꓪꓹ ꓧꓪ ꓥ ꓘꓴ ꓜꓲ ꓞꓳ ꓗꓪ ꓕꓲ ꓗ ꓗꓪ ꓙꓰ ꓕꓯ ꓕꓱ ꓡꓱ ꓗꓹ ꓥ꓿ ꓢꓲ ꓒꓽ ꓘꓶꓽ ꓫꓵꓼ ꓮ ꓟꓶ ꓕꓲ ꓗꓪ ꓟꓲꓽ ꓙ ꓐꓴ ꓠꓲ ꓫꓬꓹ ꓔ ꓐꓷˍ ꓥꓳ ꓥ꓿ ꓠꓬꓲꓸ ꓠꓬꓲ ꓘꓶꓽ ꓫꓵꓼ ꓕꓲ ꓟ ꓔꓯ ꓢꓲꓽ ꓫꓬ ꓕꓳ ꓗꓪ ꓥ ꓠꓴ ꓪꓽ ꓚꓲ ꓛꓬ ꓔꓯ ꓚꓬꓹ ꓠꓬꓲ ꓢꓲ ꓠꓬꓲ ꓜꓽ ꓓꓳꓻ ꓓꓴ ꓬꓰ ꓟꓽ ꓥ ꓠꓬ ꓚꓲ ꓛꓬ ꓝꓴꓲ ꓜꓽ ꓓꓳꓽˍ ꓟ ꓒꓬꓱꓼ ꓡ ꓥꓳ ꓕꓱ ꓡꓱ ꓐꓯ ꓕꓯ ꓮꓽ ꓘꓶꓸ ꓒꓵꓽ ꓠ ꓬꓰ ꓢꓲ ꓜꓽ ꓠ ꓔ ꓟ ꓫꓱ ꓫꓱ ꓕꓱ ꓡꓱ ꓐꓯˍ ꓥ꓿ ꓖꓳ ꓡꓱ ꓥ ꓟꓲ ꓙꓽ ꓖꓶ ꓢꓴ ꓠꓲ ꓕꓲ ꓖ ꓗꓪ ꓥ ꓪꓽ ꓜꓱꓽ ꓪꓽ ꓐꓽ ꓗꓪ ꓕꓲ ꓖ ꓣꓳ ꓔꓯ ꓖꓰ ꓕꓯ ꓒꓬꓱꓼ ꓮ ꓡꓲ ꓐ ꓡ ꓡꓰ ꓥ꓿ ꓢꓳ ꓒ ꓐꓱ ꓪꓽ ꓡꓰ ꓣꓳ ꓟꓲꓽ ꓙ ꓐꓴ ꓟꓲꓽ ꓔ ꓥꓳ ꓥ ꓕꓱ ꓟ ꓥ ꓣꓳ ꓟꓲꓽ ꓣꓳ ꓶꓻ ꓥꓳ꓿ ꓮ ꓕꓽ ꓢꓲ ꓒꓽ ꓘꓶꓽ ꓫꓵꓽ ꓕꓱ ꓟ ꓡꓰ ꓙꓽ ꓖꓶ ꓔ ꓟ ꓣꓳ ꓢꓷꓸ ꓟꓽ ꓙꓳˍ ꓟ ꓣꓳ ꓧꓪ ꓠ ꓔ ꓟ ꓧꓪ ꓥ ꓟꓽ ꓧꓪ ꓧꓪ ꓟꓽ ꓠꓸ ꓶꓻ ꓣꓳ ꓕꓱ ꓡꓱ ꓙꓽ ꓮ ꓡꓲ ꓙꓽ ꓖꓶ ꓔ ꓟ ꓕꓱ ꓙꓽ ꓖꓶˍ ꓥꓳ꓿ ꓮ ꓕꓯ ꓗꓳꓸ ꓗꓷˍ ꓟ ꓥꓪ ꓠꓴꓽ ꓤ ꓠꓱ ꓦꓬꓼ ꓠꓬꓲ ꓗꓪ ꓮ ꓐ ꓥ ꓮ ꓐ ꓐꓴ ꓕꓱ ꓡꓱ ꓟꓲꓽ ꓙ ꓒ ꓬꓰ ꓢꓲ ꓕꓱ ꓡꓱ ꓬꓰ ꓕꓯ ꓮ ꓟ ꓐꓴ ꓠꓲ ꓕꓲ ꓧꓪꓹ ꓧꓪ ꓜꓻ ꓔꓶ ꓥ ꓜꓻ ꓕꓲ ꓗꓶꓸ ꓠꓬꓲ ꓗꓶꓸ ꓔꓲ ꓢꓲ ꓠꓲ ꓠꓸ ꓥ ꓔꓲ ꓢꓲ ꓠꓲ ꓧꓶꓽ ꓔꓲ ꓢꓲ ꓠꓲ ꓑꓽ ꓑ ꓬꓰ ꓢꓲ ꓠꓲ ꓥ ꓕꓱ ꓡꓱ ꓢꓲ ꓬꓰˍ ꓟ ꓖꓶ ꓙꓳˍ꓿ ꓖꓶ ꓪꓽ ꓜꓱꓽ ꓟꓵꓽ ꓗꓪ ꓘꓸ ꓠꓴ ꓖꓶ ꓟꓽ ꓙꓳ ꓥ ꓑꓽ ꓑ ꓖꓶ ꓪꓴꓻ ꓟꓽ ꓠ ꓥ꓿ ꓮ ꓡꓲ ꓖꓶ ꓠꓬꓲꓸ ꓠꓬꓲ ꓣꓳ ꓡꓳ ꓒꓱ ꓗꓪ ꓛꓲ ꓡ ꓕꓽ ꓠꓲ ꓮ ꓡꓲ ꓔꓲ ꓢꓲ ꓶ ꓬꓰ ꓐ ꓡ ꓖꓶ ꓙꓲˍ ꓥꓳ꓿ ꓟꓽ ꓐ ꓡ ꓶ ꓟꓲ ꓣꓳ ꓗꓸ ꓘꓳˍ ꓟ ꓥ꓾ ꓣꓳ ꓗꓸ ꓘꓳˍ ꓟ ꓔꓯ ꓕꓱ ꓡꓱ ꓬꓰˍ ꓟꓲ ꓙꓲˍ ꓥꓳ꓿ ꓮ ꓕꓯ ꓕꓲ ꓖ ꓖ ꓗꓪ ꓟꓲꓽ ꓙ ꓐꓴ ꓠꓲ ꓥ ꓕꓱ ꓡꓱ ꓕꓲ ꓖ ꓖ ꓗꓪ ꓕꓱ ꓡꓱ ꓙꓰ ꓕꓯ ꓢꓲ ꓒꓽ ꓘꓶꓽ ꓫꓵꓼ ꓕꓱ ꓟ ꓗꓪ ꓬꓲ ꓗꓸ ꓤ ꓥ ꓬꓲ ꓧꓶꓽ ꓤ ꓣꓴ ꓡꓰ ꓣꓴ ꓟꓽ ꓠꓳꓸ ꓫꓵꓽ ꓖꓶ ꓕꓲ ꓖ ꓖ ꓗꓪ ꓑꓶ ꓡꓳꓹ ꓫꓵꓽ ꓙꓳˍ ꓥ꓿ ꓮ ꓕꓯ ꓕꓲ ꓧꓪꓹ ꓧꓪ ꓕꓲ ꓓꓵꓽ ꓙꓽ ꓕꓯ ꓕꓱ ꓟ ꓠꓽ ꓢꓲ ꓒꓽ ꓘꓶꓽ ꓫꓵꓼ ꓕꓱ ꓟ ꓔꓯ ꓒꓵꓽˍ ꓟ ꓕꓲ ꓫꓵꓽ ꓡꓰ ꓠꓽ ꓟꓽ ꓚꓬꓹ ꓔ ꓐꓷˍ ꓥ꓿ ꓣꓳ ꓕꓱ ꓡꓱ ꓓꓵꓽ ꓙꓽ ꓓꓴˍ ꓟꓲ ꓗꓷ ꓡꓰˍ ꓥ꓿ ꓖꓯ ꓢꓲ ꓒꓽ ꓘꓶꓽ ꓫꓵꓼ ꓬꓰ ꓢꓴ ꓣꓳ ꓟꓲꓽ ꓙ ꓟꓲꓽ ꓡꓳꓸ ꓐꓴ ꓥ ꓕꓱ ꓗꓪ ꓟꓲꓽ ꓙ ꓟꓲꓽ ꓡꓳꓸ ꓐꓴ ꓕꓱ ꓟ ꓔꓯ ꓣꓳ ꓒꓵꓽˍ ꓟ ꓕꓲ ꓫꓵꓽ ꓜꓽˍ ꓟ ꓗꓪˍ ꓟꓲ ꓒꓵꓽ ꓠ ꓔ ꓥꓳ꓾ ꓫꓬꓹ ꓟ ꓗꓪˍ ꓟꓲ ꓒꓵꓽ ꓠ ꓔ ꓥꓳ꓿ ꓖꓼ ꓘꓶꓸ ꓒꓵꓽ ꓫꓵꓽ ꓬꓰ ꓐꓯˍ ꓟ ꓟꓽ ꓥ ꓥ ꓜꓳꓽ ꓠ ꓒꓳꓹ ꓓꓰ ꓬꓲ ꓙꓲꓽ ꓙꓳ ꓫꓵꓽ ꓬꓰ ꓠ ꓔ ꓥꓳ꓿ ꓪꓴꓸ ꓕꓽ ꓪꓴꓸ ꓡꓰ ꓔ ꓕꓯ ꓥ ꓥꓪ ꓖꓶ ꓕꓱ ꓡꓱ ꓓꓵꓽ ꓙꓽ ꓛꓲꓳ꓿ ꓕꓱ ꓟ ꓜꓽˍ ꓟ ꓗꓪ ꓡꓰ ꓮꓽ ꓘꓶꓸ ꓒꓵꓽ ꓠ ꓬꓰ ꓢꓲ ꓜꓽ ꓐꓯ ꓕꓽ ꓫꓬꓹ ꓟ ꓗꓪˍ ꓟꓲ ꓥ ꓒꓵꓽ ꓒꓵꓽˍ ꓡꓰ ꓥ ꓜꓳꓽ ꓫꓵꓽ ꓫꓬꓹ ꓠ ꓔ ꓥ ꓕꓱ ꓓꓵꓽ ꓙ꓿ ꓪꓴꓸ ꓟ ꓕꓯꓽ ꓢꓲ ꓥ ꓠꓴꓽ ꓘꓴ ꓜꓲ ꓞꓳ ꓗꓪ ꓕꓱ ꓡꓱ ꓗꓹ ꓥ꓿ ꓥ ꓠꓴꓽ ꓘꓴ ꓜꓲ ꓞꓳ ꓗꓪ ꓟꓬꓽ ꓠꓬꓲ ꓪꓴ-ꓢ ꓟꓲꓽ ꓬꓰ ꓢꓴ ꓟꓬ ꓔꓬ ꓥꓳ꓿ ꓪꓴꓸ ꓕꓽ ꓟꓲꓽ ꓙ ꓟꓲꓽ ꓡꓳꓸ ꓢꓴ ꓢꓲ ꓕꓯ ꓠꓬꓲ ꓟꓸ ꓒ ꓪꓴꓽ ꓔꓶ ꓟꓬꓽ ꓠꓬꓲ ꓥ ꓕꓱ ꓡꓱ ꓙꓳˍ ꓟꓽ ꓥ ꓢꓴ ꓖꓶ ꓢꓲ ꓟꓶˍ ꓥꓳ꓿ ꓪꓴꓸ ꓕꓽ ꓟꓶ ꓥꓪ ꓠꓴꓽ ꓕꓱ ꓡꓱ ꓥꓪ ꓠꓴꓽ ꓠꓬ ꓦ ꓐ ꓕꓲ ꓟ ꓟ ꓗꓪ ꓕꓲ ꓣꓳ ꓕꓲ ꓣꓳ ꓠꓲ ꓥ ꓚꓳ ꓪꓽ ꓧꓳꓽ ꓢꓲ ꓕꓲ ꓬꓰ ꓔꓬ ꓟꓶ ꓕꓲ ꓬꓰ ꓔꓬ ꓥꓳ꓿ ꓥꓪ ꓖꓶ ꓟꓲꓽ ꓙ ꓒ ꓖꓶ ꓕꓱ ꓡꓱ ꓔꓲ ꓥ ꓠꓬꓲ ꓢ ꓧꓪꓹ ꓕꓲ ꓢꓲ ꓟꓶ ꓖꓶ ꓕꓲ ꓔꓲ ꓕꓲ ꓡꓱ ꓬꓰ ꓔꓬ꓿ ꓪꓴꓸ ꓕꓽ ꓥ ꓠꓴꓽ ꓗꓳ ꓡꓳ ꓗꓪ ꓢꓷꓸ ꓢꓴ ꓗꓴꓸ ꓢꓴ ꓕꓱ ꓡꓱ ꓔꓬ ꓟ ꓗꓪ ꓠꓹ ꓕꓲ ꓧꓪꓹ ꓧꓪ ꓠꓬ ꓢꓲ ꓒꓽ ꓘꓶꓽ ꓫꓵꓼ ꓕꓱ ꓟ ꓮꓸ ꓙꓰ ꓟ ꓢꓰꓹ ꓘꓰꓹ ꓘꓰꓹ ꓫꓵꓽ ꓥ ꓠꓲꓹ ꓛꓵ ꓛꓵ ꓫꓵꓽ ꓡꓰ ꓬꓰ ꓩꓴ ꓡꓳ ꓫꓵꓽ ꓖꓶ ꓙꓳ꓿ ꓪꓴꓸ ꓕꓽ ꓢꓴ ꓑꓽ ꓑ ꓕꓲ ꓕꓶ ꓖꓶ ꓬꓲ ꓗꓸ ꓖꓶ ꓔꓬ ꓬꓲ ꓧꓶꓽ ꓖꓶ ꓔꓬ ꓡꓲ ꓡꓲ ꓖꓶ ꓬꓰ ꓐ ꓡꓳ꓿ ꓥꓪ ꓬꓰ ꓗꓷ ꓠꓬ ꓓꓳ ꓥ ꓥꓪ ꓠꓸ ꓕꓲ ꓥ ꓟꓲꓽ ꓟ ꓥꓪ ꓬꓰ ꓖꓴ ꓠꓬ ꓓꓳ ꓐꓯ ꓟ ꓫꓱ ꓫꓱ ꓓꓵꓽ ꓙꓽ ꓟ ꓟꓲ ꓖꓶ ꓕꓱ ꓡꓱ ꓖꓶ ꓗꓷ ꓡꓰ ꓐꓷ ꓐꓱ ꓫꓬ ꓠꓯ꓿ ꓪꓴꓸ ꓟ ꓑꓶꓸ ꓓꓴ ꓠꓬꓲꓸ ꓠꓬꓲ ꓣꓳ ꓕꓱ ꓟ ꓔꓯ ꓜꓽ ꓕꓯ ꓥ ꓢꓴ ꓕꓯ ꓜꓽ ꓕꓯ ꓖꓶ ꓠꓴ ꓚꓲ ꓛꓬ ꓔꓯ ꓚꓬꓹ ꓠꓬꓲ ꓢꓲ ꓒꓵꓽ ꓒꓵꓽ ꓡꓰ ꓜꓽ ꓐꓯ ꓟ ꓡꓰ ꓐꓰ ꓫꓬꓹ ꓔ ꓟ ꓗꓪ ꓟꓲ ꓣꓳ ꓥ ꓬꓲ ꓜꓲ ꓐꓰ ꓣꓳ ꓖꓶ ꓟꓲꓽ ꓙ ꓟꓲꓽ ꓡꓳꓸ ꓐꓴ ꓟꓲ ꓚꓬꓹ ꓠꓬꓲ ꓢꓲ ꓠꓬꓲ ꓥ ꓓꓵꓽ ꓙꓽ ꓢꓲ ꓕꓱ ꓡꓱ ꓬꓰ ꓠ ꓔ ꓐꓷ ꓐꓯ ꓟ ꓥꓪ ꓕꓱ ꓡꓱ ꓕꓱ ꓡꓱ ꓢꓯꓼ ꓖꓶ ꓠꓲꓹ ꓫꓵˍ ꓥ꓿ ꓥꓪ ꓡꓰ ꓠꓬꓲ ꓝꓮꓲ ꓕꓲ ꓫꓵꓽ ꓠꓬ ꓕꓱ ꓡꓱ ꓮꓽ ꓙꓵ ꓢꓴ ꓔꓯ ꓕꓱ ꓡꓱ ꓬꓲ ꓠꓬꓲꓸ ꓖꓶ ꓠꓲꓹ ꓫꓵˍ ꓟ ꓠꓬ ꓥ꓿ ꓖꓳ ꓡꓱ ꓖꓶ ꓮꓽ ꓢꓳ ꓒ ꓐꓯ ꓪꓽ ꓡꓰ ꓪꓽ ꓜꓱꓽ ꓪꓽ ꓐꓽ ꓗꓪ ꓠꓽ ꓫꓸ ꓟ ꓑꓶꓸ ꓓꓴ ꓬꓲꓻ ꓙꓬ ꓡꓲ ꓫꓵꓽˍ ꓟꓲ ꓣꓱꓽ ꓠ ꓗꓷ ꓡꓰˍ ꓥꓳ꓾ ꓮꓽ ꓙꓵ ꓡꓰ ꓣꓱꓽ ꓠ ꓗꓷ ꓡꓰˍ ꓥꓳ꓾ ꓞꓽ ꓬꓲꓻ ꓡꓰ ꓣꓱꓽ ꓠ ꓗꓷ ꓫꓵꓽ ꓙꓳˍ ꓥꓳ꓿ ꓬꓲ ꓥ ꓢꓲ ꓕꓯ ꓠ ꓗꓹ ꓟ ꓟꓽ ꓫꓱꓸ ꓧꓳ ꓐꓱ ꓦꓬꓼ ꓠꓯ ꓥ꓿ ꓪꓴꓸ ꓟ ꓑꓶꓸ ꓓꓴ ꓥꓪ ꓠꓴꓽ ꓚ ꓕꓲ ꓗꓹ ꓥ꓾ ꓥꓪ ꓠꓴꓽ ꓚ ꓪꓴꓸ ꓡꓰ ꓔ ꓟ ꓑꓶꓸ ꓓꓴ ꓕꓲ ꓣꓳ ꓕꓲ ꓫꓵꓽ ꓮ ꓟꓶ ꓠꓬ ꓕꓲ ꓫꓵꓽ ꓬꓲ ꓡꓯ ꓐꓯ ꓢꓲ ꓠꓲ ꓖꓳ ꓗꓪ ꓬꓲ ꓪꓽ ꓦ ꓡꓱ ꓢꓴ ꓥ ꓕꓳ ꓶ ꓪꓴꓽ ꓖꓴ ꓗꓪ ꓣꓳ ꓢꓲ ꓒꓽ ꓘꓶꓽ ꓫꓵꓼ ꓖꓶ ꓪꓴꓽˍ ꓥ꓿ ꓢꓲ ꓒꓽ ꓘꓶꓽ ꓫꓵꓼ ꓪꓴꓸ ꓟ ꓪꓴꓽˍ ꓕꓯ ꓮ ꓟꓶ ꓠꓬ ꓪꓴꓸ ꓟ ꓪꓴꓽ ꓢꓲ ꓕꓲ ꓫꓵꓽ ꓓꓰ ꓠꓴ ꓫꓬꓹ ꓡꓰ ꓪꓴꓸ ꓡꓰ ꓕꓲ ꓫꓵꓽ ꓥꓳ꓾ ꓥꓪ ꓫꓬꓹ ꓡꓰ ꓕꓲ ꓫꓵꓽ ꓥꓳ꓾ ꓬꓲꓻ ꓙꓬ ꓠꓲꓹ ꓛꓲ ꓫꓵꓽ ꓖꓶ ꓕꓽ ꓙꓳ ꓝꓲ ꓥ꓿ ꓕꓲ ꓫꓵꓽ ꓕꓲ ꓫꓵꓽ ꓕꓲ ꓡꓰ ꓡꓯ ꓐꓯ ꓢꓲ ꓠꓲ ꓟꓽ ꓥ ꓥꓳ ꓐꓯ ꓠꓬ ꓮꓸ ꓫꓵ ꓑꓶꓸ ꓓꓴ ꓐꓯ ꓠꓬ ꓠꓲꓹ ꓛꓲ ꓟ ꓡ ꓫꓬꓹ ꓦ ꓟ ꓕꓲ ꓠꓬꓲ ꓗꓪ ꓣꓱꓽ ꓤ ꓥ꓿ ꓪꓴ-ꓢ ꓔꓯ ꓟꓽ ꓙꓲ ꓙꓲ ꓖꓶ ꓟꓽ ꓢꓷꓸ ꓢꓴ ꓕꓲ ꓗꓪ ꓓꓵꓽ ꓡ ꓠꓬ ꓪꓴꓸ ꓢꓲ ꓒꓽ ꓘꓶꓽ ꓫꓵꓼ ꓐꓯ ꓟ ꓠꓲꓹ ꓛꓲ ꓔ ꓐꓷˍ ꓥ꓿ ꓥ ꓠꓬ ꓢꓲ ꓒꓽ ꓘꓶꓽ ꓫꓵꓼ ꓐꓯ ꓟ ꓕꓱ ꓟ ꓠꓽ ꓮ ꓡꓲ ꓫꓵꓽ ꓖꓶ ꓬꓲ ꓓꓻ ꓐꓷˍ ꓥ꓿ ꓢꓴ ꓚ ꓮ ꓡꓲ ꓥ ꓡꓲ ꓡꓲ ꓫꓵꓽ ꓕꓱ ꓡꓱ ꓓꓵꓽ ꓙ ꓟꓬꓽ ꓓꓴ ꓗꓷ ꓡꓰˍ ꓥ ꓐꓯ ꓠꓬ ꓪꓴꓸ ꓟ ꓑꓶꓸ ꓓꓴ ꓣꓳ ꓖꓶ ꓢꓲ ꓒꓽ ꓕꓵꓼ ꓪ ꓥ ꓟ ꓑꓶꓸ ꓓꓴ ꓣꓳ ꓖꓶ ꓒꓵꓽˍ ꓟ ꓗꓪ ꓥ꓿ ꓧꓳꓽ ꓢꓴˍ ꓟꓲ ꓪꓴꓸ ꓡꓰ ꓥ ꓬꓲ ꓧꓼ ꓕꓱ ꓡꓱ ꓥ ꓗꓪ ꓫꓵꓽ ꓢꓲ ꓕꓱ ꓡꓱ ꓬꓰ ꓠ ꓗꓹ ꓐꓷˍ ꓐꓯ ꓠꓴ ꓟ ꓮ ꓕꓽ ꓝꓮꓲ ꓕꓲ ꓫꓵꓽ ꓮ ꓟꓶ ꓕꓱ ꓟ ꓠꓽ ꓠꓲ ꓢꓲ ꓒꓽ ꓘꓶꓽ ꓫꓵꓼ ꓕꓱ ꓡꓱ ꓥꓪ ꓫꓱ ꓫꓱ ꓥ ꓠꓬꓲꓸ ꓠꓬꓲ ꓕꓱ ꓡꓱ ꓧꓳꓽ ꓠꓽ ꓟ ꓕꓱ ꓡꓱ ꓗꓷ ꓡꓰˍ ꓕꓯ ꓣꓳ ꓙ ꓟꓳ ꓓꓴ ꓕꓲ ꓫꓵꓽ ꓟꓲꓽ ꓙ ꓟꓲꓽ ꓡꓳꓸ ꓐꓴ ꓮ ꓡꓲ ꓟ ꓔꓯ ꓟꓲ ꓕꓱ ꓡꓱ ꓢꓯꓼ ꓖꓶ ꓠꓲꓹ ꓫꓵˍ ꓟ ꓕꓲ ꓧꓪꓸ ꓧꓪ ꓥꓪ ꓕꓱ ꓡꓱ ꓧꓳꓽ ꓠ ꓗꓷ ꓡꓰꓳ꓿ ꓥ ꓕꓱ ꓡꓱ ꓢꓲ ꓒꓽ ꓘꓶꓽ ꓫꓵꓼ ꓗꓪ ꓕꓱ ꓡꓱ ꓧꓳꓽ ꓠ ꓗꓷ ꓡꓰꓳ ꓟꓸ ꓒ ꓐꓴ ꓠꓲ ꓕꓱ ꓡꓱ ꓧꓳꓽ ꓡ ꓕꓯ ꓮ ꓐꓶ ꓟꓲꓽ ꓙ ꓒ ꓐꓴ ꓡ ꓢꓲ ꓠꓬꓲ ꓥ ꓢꓲ ꓒꓽ ꓘꓶꓽ ꓫꓵꓼ ꓔꓯ ꓑꓶ ꓶ ꓠꓹ ꓟ ꓥ ꓪꓽ ꓘꓴ ꓗꓷ ꓢꓲ ꓕꓱ ꓡꓱ ꓬꓰ ꓕꓯ ꓥꓪ ꓠꓲ ꓧꓳꓽˍ ꓥꓳ꓿ ꓖꓳ ꓖꓶ ꓔꓯ ꓥꓳ ꓐꓯ ꓠꓬ ꓥꓪ ꓠꓬ ꓟ ꓕꓲ ꓐꓯ ꓠꓯ ꓥ ꓥꓪ ꓟ ꓕꓲ ꓐꓯ ꓔ ꓟꓸ ꓒ ꓠꓲ ꓕꓱ ꓗꓪ ꓙꓳ ꓕꓲ ꓣꓳ ꓧꓳꓽ ꓢꓲ ꓟ ꓕꓲ ꓣꓳ ꓠꓴ ꓪꓽ ꓘꓴ ꓡꓰ ꓐꓯ ꓔ ꓥꓪ ꓢꓲ ꓒꓽ ꓘꓶꓽ ꓫꓵꓼ ꓟ ꓥꓪ ꓔꓯꓹ ꓦ ꓥꓳ ꓕꓱ ꓗꓪ ꓥꓪ ꓡꓰ ꓢꓲ ꓒꓽ ꓘꓶꓽ ꓫꓵꓼ ꓟ ꓥꓪ ꓕꓱ ꓗꓪ ꓔꓯꓹ ꓓꓳ ꓥꓪ ꓡꓯꓼ ꓒꓯꓹ ꓗꓪ ꓕꓲ ꓔꓯꓹ ꓓꓳ ꓥꓪ ꓔꓯ ꓪꓽ ꓘꓴ ꓐꓯ ꓔ ꓥꓪ ꓠꓬ ꓕꓱ ꓗꓪ ꓢꓯꓼ ꓓꓽ ꓟ ꓠꓲ ꓪꓽ ꓘꓴ ꓢꓯꓼ ꓓꓽ ꓟ ꓠꓲ ꓪꓽ ꓘꓴ ꓔꓯ ꓥꓪ ꓟꓬ ꓢꓶꓽ ꓠꓬꓲ ꓟꓽ ꓟꓳꓻˍ ꓟꓲ ꓥꓪ ꓚꓲꓸ ꓣꓲ ꓔꓯ ꓥ ꓥꓪ ꓔꓲꓸ ꓣꓲ ꓐꓯ ꓮ ꓡꓲ ꓐꓯ ꓓꓴ ꓥ ꓥꓪ ꓖꓶ ꓫꓵꓽ ꓟ ꓕꓱ ꓗꓪ ꓓꓵꓽ ꓣꓳ ꓬꓰ ꓠꓯ ꓥ ꓕꓱ ꓗꓪ ꓕꓱ ꓡꓱ ꓓꓵꓽ ꓣꓳ ꓫꓵꓽ ꓖꓶ ꓟꓳꓻ ꓬꓰ ꓢꓴ ꓟꓳꓻ ꓣꓳ ꓠꓬꓲ ꓟꓽ ꓟꓳꓻ ꓥ ꓥꓪ ꓢꓯꓼ ꓙꓳ ꓙꓳ ꓠꓲꓹ ꓟ ꓠꓲꓹ ꓡꓱꓻ ꓡꓱ ꓕꓲ ꓪꓽ ꓘꓴ ꓔꓬ ꓥꓳ꓿ ꓖꓳ ꓖꓶ ꓡ ꓞꓳ ꓕꓲ ꓐꓱ ꓟ ꓕꓱ ꓟ ꓗꓪ ꓚꓳ ꓛꓲ ꓕꓲ ꓓꓴ ꓗꓷ ꓡꓰ ꓐꓷ ꓐꓱ ꓫꓬ ꓠꓯ ꓠꓬꓲꓸ ꓠꓬꓲ ꓟ ꓦꓬꓼ ꓠꓬꓲ ꓗꓪ ꓐꓯ ꓟꓽ ꓠ ꓥ꓿ ꓥꓪ ꓔꓯ ꓕꓲ ꓗꓹ ꓶ ꓮꓸ ꓫꓵ ꓠ ꓫꓵ ꓙꓳ ꓡꓰ ꓠꓴ ꓟꓽ ꓢꓷ ꓥ꓿ ꓥꓪ ꓚ ꓚꓳ ꓠꓴ ꓔꓯ ꓮꓸ ꓫꓵ ꓚꓲꓸ ꓡ ꓓꓴ ꓬꓰ ꓡꓰ ꓟꓽ ꓢꓷ ꓥ꓿ ꓪꓴꓸ ꓟꓽ ꓑꓶꓸ ꓓꓴ ꓕꓲ ꓐꓱ ꓠꓬ ꓣꓳ ꓕꓱ ꓗꓪ ꓠꓬꓲ ꓔ ꓖꓶ ꓣꓳ ꓔꓴ ꓕꓽ ꓗꓪ ꓠꓬꓲ ꓔ ꓟꓽ ꓑꓶꓸ ꓥ꓿ ꓮꓸ ꓫꓵ ꓠ ꓓꓴ ꓚꓲꓸ ꓡ ꓥ ꓢꓶ ꓐꓯ ꓠꓬ ꓥ꓿ ꓠꓬꓲꓸ ꓠꓬꓲ ꓕꓱ ꓡꓱ ꓗꓹ ꓫꓵꓽ ꓦꓬꓼ ꓠꓬꓲ ꓕꓲ ꓟ ꓐꓱ ꓠꓬ ꓥ꓿ ꓮ ꓠꓱ ꓮ ꓒꓵꓽ ꓮ ꓑ ꓐꓴ ꓦꓬꓼ ꓠꓬꓲ ꓗꓪ ꓥ꓾ ꓐꓹ ꓐ ꓟꓹ ꓟ ꓐꓴ ꓦꓬꓼ ꓠꓬꓲ ꓗꓪ ꓡꓳ ꓗꓶꓸ ꓕꓲ ꓟ ꓗꓪ ꓓꓳꓽˍ ꓥꓳ꓿ ꓕꓱ ꓟ ꓓꓳ ꓖꓳ ꓟ ꓓꓳ ꓕꓲ ꓕꓲ ꓓꓳꓽˍ ꓥꓳ ꓥ꓿ ꓗꓷ ꓫꓵꓽ ꓑ ꓠꓽ ꓗꓷ ꓕꓲ ꓘꓶꓸ ꓟꓽ ꓙꓳ ꓥ꓿ ꓠꓬꓲꓸ ꓠꓬꓲ ꓠꓽ ꓫꓵꓽ ꓟꓴ ꓠꓽ ꓪ ꓙꓳ꓾ ꓕꓲ ꓐꓲ ꓠꓽ ꓪ ꓙꓳ ꓥ꓾ ꓮ ꓡꓲ ꓤ ꓡꓰ ꓠꓽ ꓪ ꓙꓳ ꓥ꓿ ꓮ ꓕꓽ ꓠꓴ ꓓꓳ ꓗꓷ ꓟ ꓔꓯ ꓥꓳ ꓐꓯ ꓕꓲ ꓐꓲ ꓠꓽ ꓢꓴ ꓕꓲ ꓣꓳ ꓕꓱ ꓟ ꓓꓳ ꓣꓳ ꓠꓴ ꓮꓽ ꓓꓳ ꓟꓽ ꓑꓶꓸ ꓥ꓿ ꓟꓽ ꓓꓳ ꓡꓰ ꓟꓽ ꓓ ꓪ ꓕꓱ ꓟꓸ ꓒ ꓟ ꓑꓶ ꓡ ꓪ ꓥ꓿ ꓠꓬꓲꓸ ꓠꓬꓲ ꓕꓱ ꓡꓱ ꓫꓵꓽ ꓓꓵꓽ ꓙꓽ ꓟꓬꓽ ꓓꓴ ꓗꓷ ꓕꓱ ꓡꓱ ꓗꓷ ꓡꓰ ꓟ ꓙꓳˍ ꓐꓷˍ ꓐꓱ ꓙꓽ ꓠꓯ ꓥ꓿ ꓪꓴꓸ ꓟꓽ ꓑꓶꓸ ꓓꓴ ꓥꓪ ꓟꓲ ꓫꓵꓻ ꓟꓲ ꓕꓲ ꓗꓪ ꓟꓸ ꓒ ꓜꓲꓼ ꓓꓴ ꓗꓪ ꓥꓪ ꓕꓱ ꓟ ꓔꓯ ꓐꓯ ꓗꓷꓳ꓿ ꓪꓴꓸ ꓟꓽ ꓑꓶꓸ ꓓꓴ ꓣꓳ ꓟꓸ ꓒ ꓣꓱꓽ ꓢꓴ ꓐꓴ ꓥ ꓢꓲ ꓒꓽ ꓘꓶꓽ ꓫꓵꓼ ꓔꓯ ꓧꓳꓽ ꓢꓴ ꓐꓴ ꓠꓴ ꓠꓲ ꓧꓳꓽ ꓠ ꓗꓷ ꓡꓰ ꓕꓯ ꓢꓲ ꓒꓽ ꓘꓶꓽ ꓫꓵꓼ ꓠꓴ ꓪꓽ ꓘꓴ ꓝꓲ ꓐꓯ ꓢꓴ ꓟ ꓔꓯ ꓠꓬ ꓢꓲ ꓒꓽ ꓘꓶꓽ ꓫꓵꓼ ꓟ ꓗꓷ ꓔ ꓢꓲ ꓢꓲ ꓥ ꓕꓽ ꓖꓶ ꓢꓲ ꓬꓲ ꓔꓯ ꓪꓽ ꓘꓴ ꓝꓲ ꓘꓴ ꓓꓳ ꓠꓬ ꓖꓶ ꓢꓲ ꓠꓬꓲ ꓑꓶꓽ ꓝꓲ ꓥꓳ ꓡꓰ꓿ ꓪꓴꓸ ꓟꓽ ꓑꓶꓸ ꓓꓴ ꓕꓱ ꓟ ꓔꓯ ꓓꓵꓽ ꓙꓽ ꓛꓲ ꓕꓲ ꓟ ꓥ ꓮꓽ ꓟꓲ ꓫꓵꓻ ꓟꓲ ꓪꓴꓸ ꓡꓰ ꓕꓱ ꓟꓸ ꓒ ꓢ ꓟꓳ ꓬꓲ ꓐꓴ ꓥꓪ ꓠꓴꓽ ꓗꓪ ꓖꓶ ꓫꓬꓹ ꓖꓰ ꓕꓽ ꓫꓵꓸ ꓓꓰꓽ ꓖꓰ ꓕꓽ ꓟꓸ ꓒ ꓕꓲ ꓣꓳ ꓞꓳ ꓟꓳꓽ ꓕꓲ ꓣꓳ ꓠꓲ ꓕꓲ ꓐꓯ ꓖꓶ ꓡ ꓥ꓿ ꓕꓲ ꓐꓲ ꓕꓲ ꓟ ꓠꓽ ꓕꓲ ꓐꓲ ꓕꓲ ꓡꓳꓽ ꓟꓲꓽ ꓟꓵꓽ ꓗꓪ ꓡ ꓕꓲ ꓐꓲ ꓕꓲ ꓠꓹ ꓟ ꓬꓲ ꓪꓴꓸ ꓕꓯ ꓣꓳ ꓡꓲ ꓢꓴ ꓔꓯ ꓟꓽ ꓠꓹ ꓙꓳ ꓬꓲ ꓐꓯ ꓗꓪ ꓞꓳ ꓟꓳꓽ ꓕꓲ ꓣꓳ ꓐꓯ ꓬꓰ ꓥꓳ ꓗꓪ ꓟꓸ ꓒ ꓪꓴꓸ ꓔꓯ ꓗꓪ ꓖꓰ ꓕꓯ ꓟꓸ ꓒ ꓕꓲ ꓣꓳ ꓟ ꓠꓬ ꓮꓸ ꓫꓵ ꓥ ꓕꓱ ꓡꓱ ꓩꓴꓸ ꓩꓴꓸ ꓕꓲ ꓟꓵ ꓓꓴ ꓟ ꓕꓲ ꓫꓵꓽ ꓕꓲ ꓟ ꓪꓴꓻ ꓔꓯꓹ ꓡ ꓐꓷ ꓙꓳ ꓖꓪ ꓙꓳ ꓟꓶ ꓢ ꓮ ꓗꓪ ꓙꓳ ꓪꓴꓻ ꓔꓯꓹ ꓡ ꓢꓲ ꓥ꓿ ꓮ ꓕꓽ ꓕꓲ ꓟ ꓠꓬ ꓖꓽ ꓓꓲ ꓟꓵ ꓔꓯꓹ ꓛꓲ ꓡꓯ ꓠꓴ ꓟꓵ ꓥ ꓟꓵ ꓔꓯ ꓕꓲ ꓐꓲ ꓕꓲ ꓟ ꓙꓲ ꓢꓴ ꓚꓲ ꓐꓷ ꓐꓯ ꓬꓲ ꓠꓲ ꓐꓯ ꓡ ꓥ꓿ ꓥ ꓟꓽ ꓥ ꓠꓬꓲ ꓟꓽ ꓢꓷꓸ ꓥ ꓬꓲ ꓕꓲ ꓐꓯ ꓡ ꓮꓽ ꓡ ꓥ ꓖꓶ ꓥ ꓗꓴꓸ ꓥ ꓥ꓿ ꓥ ꓪꓴꓸ ꓟꓽ ꓑꓶꓸ ꓓꓴ ꓠꓬꓲꓸ ꓠꓬꓲ ꓮꓽ ꓠꓱ ꓟ ꓦꓬꓼ ꓠꓬꓲ ꓗꓪ ꓐꓰ ꓠꓬꓲꓸ ꓠꓬꓲ ꓦꓬꓼ ꓠꓬꓲ ꓗꓪ ꓠꓽ ꓠꓲ ꓥ ꓞꓳ ꓤ ꓪꓴꓸ ꓔꓯ ꓮꓽ ꓘꓶꓸ ꓛꓲ ꓡ ꓬꓰ ꓡ ꓥ ꓮꓽ ꓘꓶꓸ ꓧꓪꓸ ꓛꓲ ꓡ ꓮꓽ ꓘꓶꓸ ꓖꓶ ꓕꓲ ꓗꓹ ꓕꓯ ꓠꓬ ꓪꓴꓸ ꓟ ꓡꓰ ꓖꓶ ꓬꓰ ꓟꓽ ꓠ ꓕꓲ ꓗꓹ ꓥ ꓐꓱ ꓠꓬ ꓥ꓿ ꓪꓴꓸ ꓟ ꓑꓶꓸ ꓓꓴ ꓣꓳ ꓢꓲ ꓒꓽ ꓘꓶꓽ ꓫꓵꓼ ꓧꓳꓽ ꓢꓴ ꓐꓴ ꓣꓳ ꓟꓸ ꓒ ꓐꓴ ꓥ ꓠꓬ ꓥ ꓕꓱ ꓡꓱ ꓧꓳꓽ ꓟꓴ ꓢꓴ ꓖꓶ ꓪꓴꓸ ꓡꓰ ꓠꓴ ꓢꓲ ꓒꓽ ꓘꓶꓽ ꓫꓵꓼ ꓟ ꓔꓯꓹ ꓔ ꓢꓲ ꓪꓽ ꓟ ꓠꓬ ꓕꓽ ꓘꓴ ꓝꓲ ꓪꓴꓸ ꓟ ꓔꓯ ꓠꓽ ꓥ ꓜꓽ ꓟꓴ ꓡꓯ ꓐꓱ ꓫꓬ ꓠꓯ ꓥ꓿ ꓪꓴꓸ ꓕꓽ ꓔ ꓐꓯ ꓠꓬ ꓠꓴ ꓠꓬ ꓘꓴ ꓡꓳ ꓘꓴ ꓐꓯ ꓠꓬ ꓘꓴ ꓡꓳ ꓥ ꓔꓯ ꓖꓶ ꓘꓴ ꓝꓲ ꓡ ꓥ ꓘꓴ ꓥꓳ ꓠꓯ꓿ ꓪꓴꓸ ꓡꓰ ꓥ ꓟꓲ ꓢꓴ ꓜꓽ ꓢꓴ ꓕꓱ ꓟ ꓘꓴ ꓣꓴ ꓠꓹ ꓟ ꓠꓲꓹ ꓟ ꓗꓪ ꓬꓲ ꓔꓯ ꓮꓽ ꓘꓶꓸ ꓥ ꓪꓴꓽ ꓧꓶ ꓓꓴ ꓕꓲ ꓫꓵꓽ ꓕꓲ ꓡꓰ ꓗꓷ ꓡꓰ ꓟ ꓖꓶ ꓙꓳ ꓐꓷ ꓐꓱ ꓫꓬ ꓠꓯ ꓥ꓿ ꓪꓴꓸ ꓕꓽ ꓪꓴꓸ ꓟ ꓪꓴꓸ ꓡꓰ ꓕꓲ ꓫꓵꓽ ꓥꓳ ꓝꓮꓲ ꓕꓲ ꓫꓵꓽ ꓠꓬ ꓢꓴ ꓔꓯ ꓥ ꓕꓱ ꓡꓱ ꓣꓱꓽ ꓙ ꓟ ꓟꓲꓽ ꓗꓪ ꓟꓲ ꓣꓳ ꓟꓲꓽ ꓙ ꓟꓲ ꓡꓳꓸ ꓐꓴ ꓠꓸ ꓕꓲ ꓕꓱ ꓡꓱ ꓥ ꓕꓯ ꓕꓲ ꓧꓪꓸ ꓧꓪ ꓠꓬ ꓥ ꓮ ꓟꓶ ꓜꓽ ꓟꓶ ꓜꓽ ꓐꓴ ꓟꓲ ꓟꓲꓽ ꓙ ꓟ ꓙꓳ ꓥꓳ ꓞꓳ ꓑ ꓜꓽ ꓟꓲ ꓙꓳ ꓥꓳ꓿ ꓪꓴꓸ ꓕꓯ ꓕꓲ ꓧꓪꓸ ꓧꓪ ꓕꓲ ꓐꓯ ꓥ ꓮ ꓣꓳ ꓖꓶ ꓟꓲꓽ ꓙ ꓟ ꓥꓳ ꓫꓬ ꓠꓲ ꓥ ꓣꓳ ꓖꓶ ꓟꓲꓽ ꓙ ꓫꓬ ꓠꓲ ꓣꓳ ꓖꓶ ꓢꓲ ꓒꓽ ꓘꓶꓽ ꓫꓵꓼ ꓖꓶ ꓑꓶ ꓓ ꓥꓳ ꓮꓸ ꓫꓵ ꓖꓶ ꓬꓲ ꓠꓹ ꓮ ꓡꓲ ꓕꓱ ꓡꓱ ꓖꓶ ꓓꓵꓽ ꓙꓽ ꓢꓴ ꓙꓳ꓿ ꓮ ꓡꓲ ꓖꓶ ꓥꓪ ꓜꓽ ꓟꓶ ꓜꓽ ꓐꓴ ꓔꓯ ꓕꓽ ꓟ ꓟꓽ ꓥ ꓥ ꓧꓪ ꓣꓳ ꓓꓵꓽ ꓙꓽ ꓠꓴ ꓐꓱ ꓫꓬ ꓠꓲ ꓮ ꓕꓯ ꓕꓲ ꓧꓪꓸ ꓧꓪ ꓡꓰ ꓢꓲ ꓒꓽ ꓘꓶꓽ ꓫꓵꓼ ꓕꓱ ꓡꓱ ꓑꓶ ꓟ ꓘꓴ ꓜꓲ ꓞꓳ ꓕꓲ ꓟ ꓟ ꓗꓪ ꓠꓬ ꓬꓲ ꓪꓽ ꓡꓯꓼ ꓒꓯꓹ ꓚꓰꓹ ꓟꓸ ꓒ ꓟ ꓠꓬꓲ ꓢꓲ ꓑꓶ ꓡ ꓥ꓿ ꓮꓽ ꓘꓶꓸ ꓒꓵꓽ ꓟ ꓑꓶꓸ ꓓꓴ ꓕꓱ ꓡꓱ ꓬꓰ ꓥꓳ꓿ ꓢ ꓠꓱ ꓞꓳ ꓡꓯꓸ ꓪꓽ ꓡꓯꓸ ꓠꓲ ꓟꓽ ꓬꓰ ꓝꓲ ꓡꓯꓼ ꓒꓯꓹ ꓚꓰꓹ ꓟꓸ ꓒ ꓟꓸ ꓒ ꓓꓽ ꓟ ꓠꓬꓲ ꓢꓲ ꓶꓻ ꓥꓳ ꓙꓱꓽ ꓠꓲ ꓕꓲ ꓢꓲ ꓑꓶ ꓗꓷ ꓗꓷ ꓣꓳ ꓘꓴ ꓜꓲ ꓞꓳ ꓗꓪ ꓡ ꓠꓽ ꓟꓸ ꓒ ꓮ ꓡꓲ ꓟ ꓕꓲ ꓙꓲ ꓖꓶ ꓡ ꓠꓬꓲ ꓕꓲ ꓡꓰ ꓑꓶ ꓥꓳ ꓥ꓿ ꓖꓳ ꓕꓯ ꓣꓳ ꓟꓲꓽ ꓙ ꓟ ꓪꓴꓻ ꓖꓶ ꓥꓳ꓿ ꓮꓽ ꓘꓶꓸ ꓥ ꓕꓱ ꓡꓱ ꓣꓱꓽ ꓙ ꓟ ꓥꓳ꓿ ꓪꓴꓸ ꓡꓰ ꓥ ꓟꓲ ꓚꓵ ꓚꓵ ꓐꓯ ꓠꓬ ꓣꓳ ꓓꓵꓽ ꓙ ꓞꓳ ꓑ ꓤ ꓐꓴ ꓔꓲ ꓙꓳˍ ꓕꓯ ꓣꓳ ꓞꓳ ꓤ ꓟꓶ ꓤ ꓐꓴ ꓠꓽ ꓥ ꓟꓽ ꓑꓶ ꓥ ꓪꓴꓸ ꓑ ꓠꓬ ꓕꓲ ꓘꓶꓸ ꓠꓽ ꓟꓽ ꓛꓲ ꓡꓰ ꓟꓽ ꓢꓷ ꓐꓯ ꓠꓴ ꓟ ꓓꓵꓽ ꓙ ꓓꓴ ꓕꓲ ꓟ ꓙꓳˍ꓿ ꓖꓳ ꓖꓳ ꓮꓸ ꓫꓵ ꓬꓰ ꓓꓴ ꓥ ꓖꓳ ꓐꓯ ꓥꓪ ꓥꓪ ꓔꓯ ꓟꓲꓽ ꓙ ꓢꓲ ꓦ ꓠꓴ ꓟ ꓐꓯ ꓞꓲꓽˍ ꓟ ꓡꓯꓼˍ ꓟ ꓥ ꓬꓲ ꓫꓵꓽ ꓬꓲ ꓙꓲꓽ ꓗꓪ ꓣꓱꓽ ꓙˍ ꓟ ꓟꓬꓽ ꓘꓶꓸ ꓙꓳˍ ꓥꓳ ꓥ꓿ ꓪꓴꓸ ꓑꓶꓸ ꓓꓴ ꓠꓬꓲꓸ ꓠꓬꓲ ꓣꓳ ꓖꓶ ꓢꓲ ꓒꓽ ꓘꓶꓽ ꓫꓵꓼ ꓕꓲ ꓟ ꓔꓯ ꓠꓽ ꓠꓲ ꓢꓲ ꓒꓽ ꓬꓰ-ꓢꓴ ꓙꓲ-ꓢꓴ ꓬꓲ ꓕꓵꓼ ꓪ ꓗꓪ ꓐꓰ ꓣꓳ ꓜꓽ ꓓꓳꓽˍ ꓟ ꓥ ꓟ ꓑꓶꓸ ꓓꓴ ꓬꓲ ꓔꓯ ꓓꓵꓽ ꓙ ꓛꓲ ꓠꓹ ꓟ ꓥ ꓣꓳ ꓕꓱ ꓡꓱ ꓬꓰˍ ꓟ ꓑꓶꓸ ꓓꓴ ꓣꓳ ꓟꓲꓽ ꓬꓰ ꓢꓴ ꓐꓴ ꓥ ꓟꓲ ꓑꓶꓸ ꓖꓶ ꓢꓴ ꓥ ꓟꓲ ꓜꓽ ꓢꓴ ꓥ ꓟꓲ ꓒꓵꓽ ꓒꓵꓽ ꓡꓰ ꓜꓽ ꓢꓲ ꓠꓬꓲ ꓢꓲ ꓒꓽ ꓐꓱ ꓢꓲ ꓒꓽ ꓥꓪ ꓐꓱ ꓶ ꓮ ꓡꓲ ꓬꓰ ꓗꓷꓳ꓾ ꓢꓲ ꓒꓽ ꓥꓪ ꓐꓱ ꓶ ꓮ ꓡꓲ ꓢꓲ ꓥ ꓢꓯꓼ ꓟꓬ ꓖꓶ ꓗꓷ ꓥꓪ ꓐꓱ ꓶ ꓫꓵꓽ ꓧꓳꓸ ꓗꓷ ꓢꓲ ꓥꓪ ꓠꓴ ꓔꓯ ꓫꓴꓹ ꓣꓴˍ ꓟ ꓬꓲ ꓟꓲꓽ ꓮ ꓡꓲ ꓬꓰ ꓗꓷ ꓟ ꓕꓱ ꓟ ꓠꓬ ꓥꓪ ꓔꓯ ꓠꓲꓹ ꓠꓵˍ ꓠꓬꓲ ꓥꓳ ꓐꓯˍ ꓟ ꓔꓯ ꓥ ꓣꓳ ꓓꓵꓽ ꓙ ꓛꓲ ꓝꓲ ꓢꓲ ꓠꓬꓲ ꓮ ꓕꓯˍ ꓟꓲ ꓢꓲ ꓒꓽ ꓘꓶꓽ ꓫꓵꓼ ꓕꓱ ꓟ ꓔꓯ ꓜꓽ ꓓꓳꓽˍ ꓕꓯ ꓬꓲ ꓔꓯ ꓓꓵꓽ ꓙ ꓛꓲ ꓝꓲ ꓥ ꓬꓲ ꓔꓯ ꓬꓲ ꓠꓵ ꓠꓲꓹ ꓔꓯ ꓣꓳ ꓙꓽ ꓜꓲꓼ ꓡꓰ ꓝꓲ ꓢꓷꓸ ꓡꓰ ꓝꓲ ꓢꓲ ꓠꓬꓲ ꓣꓳ ꓥ ꓟꓲ ꓒꓵꓽ ꓒꓵꓽˍ ꓐꓰ ꓕꓱ ꓡꓱ ꓢꓲ ꓒꓽ ꓘꓶꓽ ꓫꓵꓼ ꓔꓯ ꓘꓴꓻ ꓣꓴ ꓟꓶ ꓡꓰ ꓠꓹ ꓟ ꓕꓲ ꓣꓳ ꓡꓰ ꓕꓲ ꓣꓳ ꓕꓱ ꓡꓱ ꓧꓪꓸ ꓛꓲ ꓓꓴ ꓬꓰ ꓡꓯ ꓧꓳꓽ ꓢꓴ ꓑꓶ ꓢꓴ ꓮꓽ ꓙꓵ ꓥ ꓜꓽ ꓢꓴ ꓮꓽ ꓙꓵˍ ꓟꓲ ꓕꓱ ꓡꓱ ꓒꓵꓽ ꓒꓵꓽˍ ꓡꓰ ꓕꓱ ꓡꓱ ꓬꓰ ꓡꓯ ꓐꓰ ꓠꓬꓲꓸ ꓠꓬꓲ ꓢꓲ ꓒꓽ ꓘꓶꓽ ꓫꓵꓼ ꓗꓪ ꓐꓰ ꓥ ꓢꓷꓸ ꓙ ꓟꓳ ꓙ ꓡꓯꓽ ꓘꓳ ꓠꓲꓹ ꓫꓵˍ ꓟ ꓥ ꓟꓸ ꓟꓲ ꓕꓱ ꓗꓪ ꓛꓲ ꓥꓳ ꓥ ꓙꓵꓽ ꓢꓴ ꓔꓯ ꓪꓴ-ꓢ ꓶꓻ ꓥꓳ ꓙꓱ ꓗꓷ ꓝꓲ꓿ ꓮ ꓐꓯ ꓮ ꓟꓶ ꓠꓬ ꓟꓲꓽ ꓙ ꓟꓲꓽ ꓡꓳꓸ ꓐꓴ